ꓮꓽ ꓙꓵ ꓢꓴ ꓔꓯ ꓧꓪꓹ ꓧꓪ ꓐꓰ ꓕꓱ ꓗꓪ ꓙꓳ ꓐꓯ ꓩꓴ ꓡ ꓥꓳ꓿ ꓶꓼ ꓤ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓮ ꓟꓶ ꓟꓲ ꓠꓯ ꓕꓱ ꓟ ꓣꓳ ꓜꓶꓻ ꓣꓳ ꓦꓬꓼ ꓠꓬꓲ ꓕꓱ ꓗꓪ ꓠꓬꓲ ꓕꓱ ꓟ ꓠꓯꓸꓼ ꓗꓪ ꓠꓬ ꓶꓼ ꓤ ꓔꓬ ꓡꓰ ꓑ ꓕꓲ ꓔꓬ ꓟ ꓡꓰ ꓐꓰ꓾ ꓑ ꓕꓲ ꓔꓬ ꓡꓰ ꓶꓼ ꓤ ꓔꓬ ꓟ ꓡꓰ ꓐꓰ ꓗꓹ ꓟ ꓦꓬꓼ ꓠꓬꓲ ꓥ ꓪ꓿ ꓖꓳ ꓡꓱ ꓠꓬꓲ ꓠꓬꓲꓸ ꓟꓲ ꓟꓶꓼ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓢꓲ ꓒꓽ ꓝꓮꓲ ꓡ ꓕꓯ ꓒꓬꓱꓼ ꓡ ꓟ꓾ ꓢꓲ ꓒꓽ ꓬꓰ-ꓢꓴ ꓝꓮꓲ ꓕꓲ ꓧꓪꓹ ꓡ ꓕꓯ ꓒꓬꓱꓼ ꓡ ꓔꓬ ꓟ ꓙ ꓖꓴ ꓔꓯ ꓟꓳꓸ ꓚꓲꓸ ꓚ ꓢꓲ ꓠꓲ ꓢꓯꓼ ꓖꓶ ꓡꓯꓽ ꓘꓳ ꓓꓴ ꓥ ꓪ꓿ ꓟ-ꓕꓲ 24 ꓕꓱ 43꓾ 51 ꓝꓲꓸ ꓗꓪ꓾ ꓟ-ꓕꓲ 24 ꓕꓱ 43꓾ 51 ꓝꓲꓸ ꓗꓪ ꓕꓱ ꓡꓱ ꓐꓳ ꓔ ꓡꓳ꓿ ꓢꓲ ꓒꓽ ꓡ ꓟ ꓔꓯ ꓦꓴ ꓠꓬꓹ ꓠꓯꓹ ꓟ ꓘꓴꓽ ꓒ ꓠꓬ ꓢ ꓘꓪ ꓮ ꓡꓲ ꓕꓲ ꓙꓵꓹ ꓗꓪ ꓡ ꓟ ꓦꓲ ꓢꓲ ꓒꓽ ꓢꓯꓸ ꓕꓯ ꓠꓽ ꓬꓲ ꓦꓲ ꓗꓪ ꓟꓽ ꓓꓵꓽ ꓡꓰ ꓝꓲ ꓠꓹ ꓟ ꓬꓲ ꓠꓽ ꓧꓪꓸ ꓛꓲˍ ꓐꓰ ꓔꓬ ꓡꓳ ꓫꓵꓽ ꓥ ꓡꓳ꓿ ꓖꓳ ꓡꓱ ꓠꓬꓲ ꓠꓴ ꓪꓽ ꓙꓽ ꓖꓶ ꓔ꓿ ꓮ ꓡꓲꓳ ꓐꓯ ꓠꓬ ꓠꓴ ꓪꓽ ꓟꓽ ꓓꓵꓽ ꓙꓽ ꓔ ꓟ ꓖꓳ ꓕꓲ ꓙꓵꓹ ꓗꓪ ꓡꓽ ꓞꓳ ꓮ ꓐꓲ ꓡ ꓥꓳ꓿ ꓦꓲ ꓢꓲ ꓒꓽ ꓡꓰ ꓬꓲ ꓦꓲ ꓗꓪ ꓟ ꓡꓽ ꓞꓳ ꓔꓯ ꓙꓵꓽ ꓢꓲ ꓠꓹ ꓟ ꓟꓲꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓚꓳ ꓑꓸ ꓮꓽ ꓟ ꓥ ꓡ꓿ ꓦꓲ ꓗꓪ ꓟ ꓚꓳ ꓑꓸ ꓐꓴ ꓔꓯ ꓙꓵꓽ ꓢꓲ ꓬꓲ ꓪꓽ ꓔꓯ ꓜꓻ ꓜꓽ ꓝꓲꓸ ꓗꓪ ꓜꓻ ꓑꓶ ꓖꓶ ꓜꓽ ꓢꓴ ꓖꓳ ꓕꓲ ꓣꓳ ꓟ ꓥꓳ꓿ ꓬꓲ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻˍ ꓠꓬ ꓚꓳ ꓑꓸ ꓖꓳ ꓟ ꓠꓽ ꓶꓼ ꓙꓳ ꓫꓱꓹ ꓙꓳˍ ꓥꓳ꓿ ꓠꓴ ꓪꓽ ꓔꓯ ꓥꓪ ꓐꓯ ꓖꓶˍ ꓠꓬꓲ ꓦꓲ ꓢꓲ ꓒꓽ ꓠꓬ ꓬꓲ ꓙꓳˍ ꓟ ꓥ ꓕ ꓑꓳꓸ ꓖꓳ ꓕꓲ ꓣꓳ ꓔꓯ ꓙꓵꓽ ꓝꓸ ꓥꓳ꓿ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓡꓯꓽ ꓘꓳ ꓔꓴ ꓡ ꓢꓲ ꓠꓬꓲ ꓙꓲꓻ ꓒꓶꓽ ꓬꓲꓼ ꓢꓴˍ ꓐꓰ ꓕꓲ ꓪꓺꓼ ꓜꓽ ꓠꓬꓲ ꓓꓳ ꓠꓬꓲ ꓬꓰˍ ꓕꓯ ꓠꓽ ꓬꓲ ꓟꓽ ꓓꓵꓽ ꓙꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓲꓽ ꓡꓲꓽˍ ꓡꓰ ꓟꓸ ꓙꓽ ꓢꓲ ꓠꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓗꓷˍ ꓥꓳ꓿ ꓬꓲ ꓪꓴꓸ ꓕꓲ ꓘꓶꓽ ꓗꓪ ꓢꓲ ꓒꓽ ꓝꓮꓲ ꓕꓲ ꓧꓪꓹ ꓡ ꓕꓯ ꓒꓬꓱꓼ ꓡ ꓠ ꓗꓹ ꓟ ꓠꓬ ꓧꓪꓸ ꓛꓲꓽ ꓙꓽ ꓖꓶ ꓟꓲꓽ ꓣꓲ ꓐꓯˍ ꓟ ꓬꓲ ꓟꓸ ꓟꓲꓽ ꓥ꓿ ꓟ-ꓕꓲ 24 ꓕꓱ 43꓾ 51 ꓝꓲꓸ ꓗꓪ ꓡꓳꓸ ꓠꓬ ꓕꓯ ꓟꓬꓱꓽ ꓡꓯꓼ ꓙꓱ ꓔ ꓟ ꓡ ꓞꓳˍ ꓡꓰ ꓐꓰ ꓗꓹ꓿ ꓪꓴ-ꓢ ꓤ ꓠꓱ ꓐꓴ ꓠꓬ ꓠꓴ ꓔꓯ ꓮꓸ ꓫꓵ ꓡꓯꓼ ꓙꓱ ꓔ꓿ ꓦꓲ ꓢꓲ ꓒꓽ ꓡ ꓟ ꓕꓱ ꓟ ꓠꓬ ꓬꓲ ꓙꓲ ꓟ ꓟꓽ ꓟꓸ ꓖꓶ ꓡ꓿ ꓞꓳ ꓘꓴꓽ ꓠꓬ ꓮ ꓡꓲ ꓕꓲ ꓙꓵꓹ ꓗꓪ ꓘꓴꓽ ꓡ ꓟ ꓠꓴ ꓔꓯ ꓟꓽ ꓐꓯ ꓖꓶ ꓡ ꓟ ꓡꓰ ꓐꓰ꓾ ꓢꓲ ꓒꓽ ꓬꓰ-ꓢꓴ ꓬꓲ ꓡ ꓟ ꓥ ꓟꓲ꓾ ꓬꓲ ꓤ ꓬꓲ ꓠꓱ ꓐꓴ ꓔꓯ ꓣꓴ ꓡ ꓟ ꓥ ꓟꓲ ꓖꓳ ꓡꓱ ꓗꓹ ꓥꓳ꓿ ꓬꓲ ꓛꓳ ꓑꓸ ꓐꓴ ꓔꓯ ꓧꓳꓽ ꓔꓯꓹ ꓙꓰˍ ꓟ ꓥ ꓟꓲ ꓬꓲ ꓙꓵꓹ ꓦꓬꓼ ꓠꓬꓲ ꓟꓽ ꓝꓰꓹ ꓔ ꓥ ꓐꓰ ꓣꓳ ꓔꓯ ꓕꓱ ꓡꓱ ꓐꓳ ꓖꓶ ꓡ꓿ ꓖꓳ ꓡꓱ ꓗꓹ ꓟ ꓑꓶꓸ ꓓꓴ ꓟ-ꓕꓲ 24 ꓕꓱ 36 ꓝꓲꓸ ꓗꓪ ꓠꓬ ꓟꓴꓽ ꓗꓪ ꓝꓲ ꓓꓴ ꓟꓽ ꓢꓷꓸ꓾ ꓮꓸ ꓐꓬ ꓟꓲ ꓟꓽ ꓢꓷꓸ꓾ ꓮꓽ ꓐꓽ ꓡꓰ ꓢꓷꓸˍ ꓡꓳ꓿ ꓖꓳ ꓕꓲ ꓙꓵꓹ ꓟ ꓕꓱ ꓡꓱ ꓔ ꓟ ꓑꓶꓸ ꓓꓴ ꓮ ꓕꓯˍ ꓟꓲ ꓧꓪꓸ ꓛꓲꓽ ꓔꓬ ꓠ ꓔ꓾ ꓮ ꓕꓯˍ ꓟꓲ ꓝꓲ ꓔ ꓟ ꓟꓬꓱꓽ ꓐꓬꓱꓼ ꓘꓶꓽ ꓬꓰ ꓠ ꓗꓹ ꓥ ꓙꓳ꓿ ꓖꓳ ꓡꓱ ꓠꓬꓲ ꓕꓱ ꓗꓪ ꓚꓳ ꓑꓸ ꓔꓯ ꓟꓳꓸ ꓡꓳꓸ ꓠꓬ ꓕꓯ ꓝꓲ ꓔ ꓟ ꓟꓬꓱꓽ ꓐꓬꓱꓼ ꓘꓶꓽ ꓔꓯ ꓘꓳ ꓣꓴ ꓢꓴ ꓠꓬ ꓦꓲ ꓘꓴꓽ ꓗꓪ ꓔꓬ ꓢꓴ ꓔꓯ ꓜꓽ ꓜꓽ ꓝꓲꓸ ꓗꓪ ꓳ ꓛꓬꓽ ꓟꓲ ꓫꓬꓹ ꓖꓶ ꓠꓬꓲ ꓜꓽ ꓠꓹ ꓟ ꓮ ꓣꓳ ꓤ ꓐꓴ ꓔꓯ ꓬꓲ ꓜꓽ ꓑꓶ ꓖꓶ ꓠꓬꓲ ꓕꓱ ꓡꓱ ꓐꓰ ꓦ ꓡꓱ ꓐꓳ ꓐꓳ ꓡꓰ ꓢꓲ ꓒꓽ ꓡꓰ ꓟꓬꓱꓽ ꓡꓯꓼ ꓙꓱ ꓔ ꓟ ꓟꓬꓱꓽ ꓗꓪ ꓬꓰ ꓔꓬ ꓢꓴ ꓠꓽ ꓢꓲ ꓒꓽ ꓝꓮꓲ ꓕꓲ ꓧꓪꓸ ꓡ ꓕꓯ ꓞꓳ ꓘꓴꓽ ꓡꓰ ꓐꓰ ꓜꓯꓼ ꓡ ꓢꓲ ꓠꓲ ꓬꓲ ꓛꓳ ꓑꓸ ꓐꓴ ꓔꓯ ꓧꓳꓽ ꓔꓯꓹ ꓡ ꓕꓯ ꓬꓲ ꓢꓲ ꓒꓽ ꓙꓳˍ ꓟ ꓮꓽ ꓙꓵ ꓔꓯ ꓙꓵꓽ ꓝꓲˍ ꓥꓳ ꓙꓳ꓿ ꓬꓲ ꓢꓲ ꓒꓽ ꓦꓲ ꓗꓪ ꓙꓳˍ ꓟ ꓮꓽ ꓙꓵ ꓠꓬ ꓬꓲ ꓶꓼ ꓒꓬꓱꓼ ꓡ ꓥꓳ꓾ ꓬꓲ ꓙꓵꓽ ꓝꓲˍ ꓥꓳ ꓐꓰ ꓕꓱ ꓡꓱ ꓐꓯˍ ꓐꓷ꓿ ꓖꓳ ꓡꓱ ꓥ ꓟꓲ ꓚꓳ ꓑꓸ ꓖꓳ ꓟ ꓕꓲ ꓐꓱ ꓟ ꓠꓬ ꓚꓳ ꓑꓸ ꓕꓲ ꓐꓱ ꓟ ꓠꓬ ꓖꓳ ꓡꓱ ꓟꓽ ꓐꓯˍ ꓙꓳ꓿ ꓙꓲꓻ ꓒꓶꓽ ꓬꓲꓼ ꓢꓴˍ ꓐꓰ ꓕꓲ ꓪꓺꓼ ꓜꓽ ꓠꓬꓲ ꓓꓳ ꓠꓬꓲ ꓗꓹ ꓢꓲ ꓠꓲ ꓢꓯꓼ ꓡꓯꓽ ꓘꓳ ꓑꓱꓹ ꓡꓯꓽ ꓘꓳ ꓐꓯ ꓡꓯꓽ ꓘꓳˍ ꓠꓬꓲ ꓕꓱ ꓡꓱ ꓔ ꓥ ꓙꓳ꓿ ꓬꓲ ꓟꓽ ꓓꓵꓽ ꓙꓽ ꓔ ꓟ ꓕꓲ ꓑꓹ ꓗꓪ ꓬꓲ ꓢꓲ ꓒꓽ ꓡ ꓕꓯ ꓛꓲ ꓛꓲ ꓡꓯꓼ ꓛꓲ ꓢꓲ ꓠꓲꓹ ꓫꓵ ꓟꓸ ꓗꓪ ꓡꓳ ꓩꓴ ꓗꓷ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓗꓷ ꓥ꓿ ꓠꓲꓹ ꓟ ꓠꓬꓲꓽ ꓔꓱꓹ ꓣꓱꓽ ꓢꓴ ꓠꓬ ꓢ-ꓓꓯ ꓥ ꓡꓳ꓿ ꓢ-ꓓꓯ ꓐꓰ ꓕꓲ ꓪꓺꓼ ꓐꓱ ꓗꓷ ꓥ ꓙꓳ꓿ ꓖꓳ ꓠꓬꓲ ꓧꓪꓸ ꓛꓲꓽ ꓙꓽ ꓖꓶ ꓟꓬꓱꓽ ꓬꓰ ꓐꓯˍ ꓟ ꓠꓬ ꓠꓬꓲꓸ ꓟꓲ ꓢꓲ ꓒꓽ ꓡꓰ ꓣꓳ ꓔꓯ ꓡꓯꓼ ꓙꓱ ꓡ ꓟ ꓟꓬꓱꓽ ꓐꓰ ꓘꓶ ꓟꓬꓱꓽ ꓐꓯˍ ꓟ ꓠꓬ ꓕꓱ ꓟ ꓮꓽ ꓟꓬꓹ ꓫꓵꓽ ꓙꓳˍ ꓡꓳ꓿ ꓮ ꓡꓲꓳ ꓐꓯ ꓠꓬ ꓢꓯꓼ ꓪꓽ ꓗꓪ ꓙꓳ ꓟꓲꓽ ꓙꓬˍ ꓟ ꓙꓳ꓾ ꓪꓽ ꓘꓴ ꓙˍ ꓟ ꓟꓲꓽ ꓙꓳ꓾ ꓘꓶꓸ ꓖꓶˍ ꓠꓲꓹ ꓗꓴ ꓖꓶˍ ꓟ ꓐꓯ ꓘꓶꓽ ꓗꓪ ꓚꓳꓸ ꓠꓲ ꓠꓲꓹ ꓫꓸ ꓢꓴ ꓔꓯ ꓠꓲꓹ ꓗꓴ ꓖꓶˍ ꓟ ꓐꓯ ꓘꓶꓽ ꓙꓳ꓾ ꓡꓯꓼ ꓕꓲ ꓣꓱꓽ ꓙ ꓟꓴ ꓙ ꓡꓯꓽ ꓘꓳˍ ꓟ ꓫꓱꓸ ꓤ ꓡꓯꓽ ꓘꓳˍ ꓟ ꓟꓬꓱꓽ ꓐꓬꓱꓼ ꓘꓶꓽ ꓙꓳ꓿ ꓠꓴ ꓔꓯ ꓮ ꓡꓲ ꓕꓲ ꓑꓶꓸ ꓗꓪ ꓠꓴ ꓬꓰ ꓐ ꓡ ꓟ ꓔꓯ ꓢꓲ ꓒꓽ ꓚꓲꓸ ꓚ ꓢꓲ ꓠꓴ ꓔꓯ ꓡꓯꓼ ꓫꓴ ꓖꓶˍ ꓥꓳ꓿ ꓠꓴ ꓬꓰ ꓐ ꓡ ꓟ ꓡꓰ ꓐꓰ ꓠꓴ ꓔꓯ ꓡꓯꓼ ꓙꓱ ꓔ ꓟ ꓟꓲꓽ ꓔꓯ ꓦ ꓡꓱ ꓐꓳ ꓐꓳ ꓟꓽ ꓵ ꓠꓵ ꓠꓵ ꓬꓰ ꓔꓬ ꓠꓬ ꓬꓲ ꓢꓲ ꓒꓽ ꓙꓳˍ ꓟ ꓮꓽ ꓙꓵ ꓔꓯ ꓙꓵꓽ ꓝꓸ ꓥꓳ꓿ ꓖꓳ ꓡꓱ ꓥ ꓟꓲ ꓪꓴ-ꓢ ꓚꓳ ꓑꓸ ꓚꓳ ꓟ ꓗꓳꓸ ꓡꓳ ꓗꓪ ꓮ ꓟꓶ ꓟ ꓦꓬꓼ ꓠꓬꓲ ꓗꓪ ꓠꓬ ꓐꓯ ꓡꓯꓽ ꓘꓳˍ ꓟ ꓢꓯꓼ ꓡꓯꓽ ꓘꓳˍ ꓟ ꓒꓳꓹ ꓔꓳꓹ ꓡꓯꓽ ꓘꓳˍ ꓟ ꓮꓽ ꓟꓬꓹ ꓓꓳ ꓡ꓿ ꓚꓳ ꓑꓸ ꓥꓪ ꓢꓲ ꓒꓽ ꓠꓲꓹ ꓞ ꓟꓽ ꓡ ꓐꓯ ꓢꓲ ꓚꓳ ꓑꓸ ꓛꓳꓽ ꓒꓯꓹ ꓐꓴ ꓔꓯ ꓓꓶꓽ ꓪꓴꓸ ꓔꓴˍ ꓟ ꓥ ꓠꓬ ꓐꓯ ꓡꓯꓽ ꓘꓳ ꓗꓹ ꓫꓵꓸ ꓡꓯꓽ ꓘꓳ ꓪꓴꓸ ꓔꓴˍ ꓟ ꓕꓱ ꓡꓱ ꓔ ꓟ ꓦꓬꓼ ꓠꓬꓲ ꓛꓲ ꓡ ꓥ ꓐꓰ ꓟ-ꓕꓲ-ꓕꓳ 24 ꓕꓱ ꓗꓪ ꓕꓱ ꓡꓱ ꓐꓳ ꓔ ꓕꓯ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓪꓴ-ꓢ ꓟꓲꓽ ꓬꓰ ꓢꓴ ꓠꓴ ꓔꓯ ꓥ ꓟꓽ ꓕꓽ꓾ ꓥ ꓔꓯ ꓠꓴ ꓟꓽ ꓕꓽ꓾ ꓠꓴ ꓠꓽ ꓠꓴ ꓕꓲ ꓚꓱꓹ꓾ ꓥ ꓠꓽ ꓥ ꓕꓲ ꓚꓱꓹ꓾ ꓪꓴ-ꓢ ꓟꓸ ꓟꓲ ꓟ ꓠꓴ ꓠꓽ ꓠꓴ ꓕꓲ ꓚꓱꓹ ꓕꓲ ꓧꓹ ꓧꓹ꓾ ꓥ ꓠꓽ ꓥ ꓕꓲ ꓧꓹ ꓧꓹ ꓢꓲ ꓕꓱ ꓡꓱ ꓐꓰ ꓮꓸ ꓠꓽ ꓧꓪꓽ ꓪꓵꓽ ꓔꓴ ꓔꓯ ꓦꓴ ꓧꓪꓽ ꓪ ꓡꓰ ꓪꓴ-ꓢ ꓐꓯ ꓘꓶꓽ ꓑꓶꓸ ꓓꓴ ꓢꓯꓼ ꓡꓯꓽ ꓘꓳˍ ꓟ ꓑꓱꓹ ꓡꓯꓽ ꓘꓳˍ ꓟ ꓮꓽ ꓟꓬꓹ ꓓꓳ ꓡ꓿ ꓬꓰ-ꓢꓴ ꓡ ꓓꓴ ꓬꓲ ꓕꓽ ꓕꓲ ꓡꓰ ꓗ ꓡ ꓥ ꓐꓰ ꓟ-ꓕꓲ 24 ꓕꓱ ꓠꓯꓸꓼ ꓗꓪ ꓮꓽ ꓢꓳ ꓑꓹ ꓣꓳ ꓵ ꓗꓷ ꓪ꓿ ꓖꓳ ꓠꓬꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓽ ꓬꓲꓼ ꓢꓴˍ ꓐꓰ ꓕꓲ ꓪꓺꓼ ꓤ ꓠꓬꓲ ꓓꓳ ꓠꓬꓲ ꓬꓲ ꓕꓯ ꓠꓽ ꓬꓲ ꓟꓽ ꓓꓴꓽ ꓙꓽ ꓔ ꓟ ꓖꓳ ꓕꓲ ꓙꓵꓹ ꓗꓪ ꓬꓲ ꓢꓲ ꓒꓽ ꓡ ꓥꓳ ꓐꓰ 49 50 ꓝꓲꓸ ꓗꓪ ꓐꓳ ꓔ ꓡꓳ꓿ ꓕꓱ ꓟ ꓐꓯ ꓘꓶꓽ ꓕꓱ ꓟ ꓠꓬ ꓣꓳ ꓟꓲꓽ ꓙꓬ ꓗꓪ ꓐꓲ ꓡ ꓔꓬ ꓡꓳ꓿ ꓕꓱ ꓡꓱ ꓗꓹ ꓟ ꓑꓶꓸ ꓓꓴ ꓧꓪꓸ ꓛꓲꓽ ꓢꓴ ꓠꓬ ꓪ ꓜꓲ ꓧꓪꓸ ꓛꓲꓽ ꓙꓲꓽ ꓙꓳˍ ꓥ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓢꓲ ꓒꓽ ꓝꓮꓲ ꓡ ꓕꓯ ꓒꓬꓱꓼ ꓡ ꓟ 25 ꓕꓱ 1 ꓝꓲꓸ 13 ꓝꓲꓸ ꓕꓱ ꓟ ꓠꓬ ꓟꓯꓸ ꓡꓯꓸ ꓟ ꓞꓲ ꓣꓳ ꓟ ꓟꓸ ꓟꓲꓽ ꓥ ꓡꓳ꓿ ꓵ ꓖꓶ ꓵ ꓖꓶ ꓟꓽ ꓓ꓿ ꓟꓯꓸ ꓡꓯꓸ ꓟ ꓞꓲ ꓣꓳ ꓐꓯ ꓕꓯ ꓠꓬ ꓮꓽ ꓙꓵ ꓢꓷꓸˍ ꓡꓳ꓿ ꓟꓯꓸ ꓡꓯꓸ ꓟ ꓞꓲ ꓣꓳ ꓠꓬ ꓟꓯꓸ ꓡꓯꓸ ꓒ ꓔꓯ ꓦꓴ ꓠꓬꓹ ꓔꓬ ꓢꓴ ꓮꓽ ꓕꓲ ꓥ ꓪ꓿ ꓘꓴ ꓜꓲ ꓞꓳ ꓮꓽ ꓙꓵ ꓠꓬ ꓢꓲ ꓒꓽ ꓬꓰ-ꓢꓴ ꓝꓮꓲ ꓕꓲ ꓧꓪꓸ ꓡ ꓟ ꓔꓯ ꓡꓳꓺ ꓠꓬꓹ ꓔꓬ ꓢꓴ ꓮꓽ ꓕꓲ ꓥ ꓐꓰ ꓢꓲꓽ ꓫꓬ ꓕꓳ ꓶ ꓗꓪ ꓐꓰ ꓢꓷ ꓪ ꓓꓻˍ ꓡꓳ꓿ ꓖꓳ ꓡꓱ ꓥ ꓟꓲ ꓘꓴ ꓜꓲ ꓞꓳ ꓐꓯ ꓥ ꓟꓲ ꓠꓬꓲꓽ ꓐꓱ ꓙꓳ ꓡ ꓟ ꓔꓯ ꓢꓷꓸ ꓪ ꓓ꓿ ꓥꓪꓽ ꓣꓳ ꓟ ꓕꓲ ꓩꓴꓸ꓾ ꓥꓪꓽ ꓣꓳ ꓟ ꓕꓲ ꓩꓴꓸ꓾ ꓕꓲ ꓐꓶꓽ ꓕꓱ ꓡꓱ ꓔ ꓐꓷ꓿ ꓥꓪꓽ ꓣꓳ ꓟ ꓠꓬ ꓪꓴ-ꓢ ꓕꓳ ꓶ ꓗꓪ ꓐꓯˍ ꓟ ꓔꓯ ꓠꓲꓹ ꓟ ꓘꓴꓽ ꓗꓪ ꓗꓶ ꓔ ꓢꓲ ꓠꓲ ꓡꓯꓼ ꓕꓲ ꓛꓳ ꓫꓱꓽ ꓙꓰˍ ꓟ ꓥꓪꓽ ꓣꓳ ꓥ ꓐꓷ꓿ ꓥꓪꓽ ꓣꓳ ꓟ ꓠꓬ ꓠꓲꓹ ꓟ ꓗꓪ ꓖꓶ ꓟꓽ ꓗꓶ ꓔ꓾ ꓠ ꓠꓽ ꓠ ꓠꓹ ꓔ ꓥꓳ꓾ ꓑ ꓠꓽ ꓑ ꓙꓽˍ ꓥꓳ꓿ ꓥꓪ ꓔꓯ ꓢꓲ ꓒꓽꓳ ꓢꓲ ꓒꓽꓳ ꓘꓴˍ ꓟ ꓡꓰ ꓐꓰ ꓬꓲ ꓟꓬꓱ ꓠꓬ ꓟꓯꓻ ꓔꓬ ꓥꓳ꓾ ꓘꓴ ꓜꓲ ꓞꓳ ꓥꓳ꓾ ꓗꓳ ꓓꓱꓽˍ ꓟꓲ ꓔꓲꓽ ꓔ ꓥꓳ꓾ ꓪꓴ-ꓢ ꓤ ꓠꓱˍ ꓟꓲ ꓐꓯˍ ꓥꓳ꓿ ꓖꓳ ꓡꓱ ꓥ ꓟꓲ ꓠꓲꓹ ꓟ ꓠꓯꓸꓼ ꓗꓪ ꓪꓴ-ꓢ ꓐꓯ ꓘꓶ ꓐꓯˍ ꓟ ꓡꓰ ꓐꓰ ꓟꓽ ꓛꓳ ꓫꓱꓽˍ ꓟ ꓥꓪꓽ ꓣꓳ ꓟ ꓕꓱ ꓡꓱ ꓙꓳ ꓠꓹ ꓐꓷ꓿ ꓕꓱ ꓡꓱ ꓗꓷ ꓡꓰˍ ꓕꓯ ꓬꓲꓼ ꓤ ꓠꓬꓲ ꓤ ꓐꓴ ꓥꓪꓽ ꓣꓳ ꓠꓯꓸꓼ ꓗꓪ ꓕꓱ ꓡꓱ ꓐꓱꓻ ꓡꓯꓽ ꓘꓳ ꓓꓴ ꓙꓳ ꓡ ꓪ꓿ ꓟꓯꓸ ꓡꓯꓸ ꓒ ꓔꓯ ꓦꓴ ꓠꓬꓹ ꓢꓴ ꓥꓪꓽ ꓣꓳ꓿ ꓧꓪꓸ ꓛꓲꓽ ꓙꓽ ꓖꓶ ꓔꓬ ꓢꓴ ꓙꓽ ꓖꓶ ꓐꓯˍ ꓟ ꓠꓬ ꓢꓲꓽ ꓫꓬ ꓟ ꓣꓳ ꓠꓯꓸꓼ ꓗꓪ ꓒ ꓐꓲ ꓓꓯꓹ ꓟ ꓔꓯ ꓙꓽ ꓖꓶ ꓐꓯˍ꓿ ꓔꓯ ꓥꓳꓽ ꓗꓪ ꓠꓬ ꓟꓬ ꓡꓴ ꓠꓬ ꓖꓳ ꓓꓱꓽ ꓥ ꓡꓳ꓿ ꓧꓪꓽ ꓞꓷꓹ ꓠꓬ ꓢꓲꓽ ꓫꓬ ꓟ ꓥ ꓡꓳ꓿ ꓢꓲꓽ ꓫꓬ ꓟ ꓣꓳꓽ ꓠꓯꓸꓼ ꓗꓪ ꓒ ꓐꓲ ꓓꓯꓹ ꓕꓱ ꓡꓱ ꓕꓯ ꓟꓴꓽ ꓗꓪ ꓦꓲ ꓗꓪ ꓪꓴ-ꓢ ꓐꓽ ꓡ ꓟꓴ ꓡ ꓕꓽ ꓢꓲꓽ ꓫꓬ ꓟ ꓪꓽ ꓠꓬꓲˍ ꓟ ꓗꓪ ꓐꓰ ꓑꓶꓸ ꓡꓰ ꓓꓻ꓿ ꓠꓬꓲꓸ ꓟꓲ ꓣꓳ ꓪꓴ-ꓢ ꓬꓲ ꓦ ꓗꓪ ꓐꓰ ꓟꓽ ꓥ ꓠꓬ ꓟꓴꓽ ꓗꓪ ꓕꓯꓽ ꓢꓲ ꓗꓪ ꓮ ꓡꓲ ꓐꓰ ꓙꓱ ꓓꓯ ꓙꓰ ꓡ ꓠꓸ ꓡ꓿ ꓓꓴ ꓡꓯꓼ ꓣꓳ ꓟꓽ ꓙꓳ꓾ ꓘꓳꓽ ꓜꓱꓻ ꓣꓳ ꓟꓽ ꓢꓷ꓿ ꓖꓳ ꓡꓱ ꓠꓬꓲ ꓪꓴ-ꓢ ꓢꓲꓽ ꓫꓬ ꓟ ꓗꓪ ꓐꓰ ꓢꓲˍ ꓡꓰ ꓟꓴꓽ ꓗꓪ ꓦꓲ ꓗꓪ ꓙꓰ ꓛꓲ ꓓ ꓢꓲ ꓟꓯꓸ ꓡꓯꓸ ꓒ ꓐꓰ ꓝꓴꓲ ꓡꓯꓽ ꓘꓳ ꓓ ꓥ꓿ ꓮ ꓡꓲꓳ ꓐꓯ ꓠꓬ ꓬꓲ-ꓩꓴ-ꓢꓳ 4 ꓕꓱ 30 ꓝꓲꓸ ꓗꓪ ꓐꓯ ꓕꓯ ꓫꓴꓹ ꓣꓴˍ ꓟ ꓦꓬꓼ ꓠꓬꓲ ꓗꓪ ꓔꓳꓹ ꓠꓷꓼ ꓓꓴ ꓓꓰ ꓜꓰꓼ ꓠꓬꓲ ꓔ ꓓꓴ ꓕꓱ ꓟ ꓠꓬ ꓙꓵꓽ ꓪ꓿ ꓟꓴꓽ ꓗꓪ ꓗꓪ ꓓꓵꓽ ꓡꓰ ꓓꓻˍ ꓟ ꓙꓵꓽ ꓪ ꓠꓬ ꓪꓴ-ꓢ ꓬꓲ ꓢꓲꓽ ꓫꓬ ꓟ ꓦ ꓥ ꓡꓳ꓿ ꓮ ꓡꓲꓳ ꓐꓯ ꓠꓬ ꓟꓲ ꓠꓯ ꓗꓪ ꓕꓲ ꓗꓴꓷꓼ ꓡꓰ ꓕꓲ ꓗꓴꓷꓼ ꓗꓪ ꓐꓶꓽ ꓒ ꓟꓵꓽ ꓗꓪ ꓙꓰ ꓚꓪ ꓕꓯ ꓔꓳꓹ ꓠꓷꓼ ꓓꓴ ꓔꓯꓹ ꓠ ꓔ꓿ ꓮ ꓡꓲ ꓠꓴ ꓮꓸ ꓫꓵ ꓗꓴꓷꓼ ꓗꓪ ꓚꓳ ꓥ꓾ ꓮ ꓡꓲ ꓕꓲ ꓟꓵꓽ ꓢꓴ ꓥ꓾ ꓕꓱ ꓐꓯ ꓢꓲ ꓠꓲ ꓒ ꓢꓲ ꓐꓳꓼ ꓟ ꓟꓴ ꓩꓴ ꓕꓽ ꓢꓲ ꓠꓲ ꓬꓲ ꓠꓲ ꓥ ꓐꓷ ꓐꓰ ꓐꓯ ꓕꓯ ꓓꓵꓽ ꓖꓰ ꓓ ꓪ ꓐꓰ ꓕꓱ ꓡꓱ ꓐꓯ ꓡꓳ ꓟꓽ ꓥ ꓡ꓿ ꓟꓴꓽ ꓗꓪ ꓦꓲ ꓗꓪ ꓓꓵꓽ ꓖꓰ ꓠꓹ ꓟ ꓟꓯ ꓔꓳꓹ ꓠꓷꓼ ꓓꓴ ꓠꓬ ꓪꓴ-ꓢ ꓬꓲ ꓢꓲꓽ ꓫꓬ ꓟ ꓦ ꓥ ꓡꓳ꓿ ꓢꓲꓽ ꓫꓬ ꓟ ꓦ ꓔ ꓔꓲ ꓣꓳ ꓪꓽ ꓡꓯꓽ ꓘꓳ ꓬꓲ ꓠꓬ ꓣꓳ ꓔꓯ ꓮ ꓡꓲ ꓓꓵꓽ ꓙ ꓛꓲ ꓡ ꓝꓲˍ ꓟ ꓔꓯ ꓠꓲꓹ ꓟ ꓠꓯꓸꓼ ꓗꓪ ꓕꓱ ꓡꓱ ꓘꓳ ꓣꓴ ꓝꓲ ꓬꓲ ꓔꓯ ꓵ ꓵ ꓔꓲ ꓠ ꓠꓹ ꓔꓬ ꓕꓽ ꓠꓽ ꓣꓳ ꓔꓯ ꓬꓲ ꓠꓲ ꓠꓬꓲ ꓗꓪ ꓪꓴ-ꓢ ꓐꓽ ꓡ ꓟꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓬꓰ ꓡ ꓕꓽ ꓕꓲ ꓟꓬ ꓞꓲꓸ ꓗꓪ ꓪꓴ-ꓢ ꓬꓲ ꓢꓲꓽ ꓫꓬ ꓟ ꓦ ꓪꓽ ꓠꓬꓲˍ ꓟ ꓗꓪ ꓐꓰ ꓟꓴꓽ ꓗꓪ ꓦꓲ ꓗꓪ ꓛꓲ ꓓ ꓙꓲ-ꓢꓴˍ ꓐꓰ ꓑꓶꓸ ꓡꓰ ꓢꓲ ꓠꓲ ꓕꓲ ꓪꓺꓼ ꓟꓵꓽ ꓪꓴꓽ ꓗꓪ ꓢꓲ ꓒꓽ ꓐꓰ ꓚꓱꓺ ꓡꓯꓽ ꓘꓳ ꓗꓪ ꓓꓻ ꓓꓴ ꓟ ꓥ ꓪ꓿ ꓖꓳ ꓡꓱ ꓥ ꓟ ꓑꓶꓸ ꓓꓴ ꓪꓴ-ꓢ ꓦ ꓐꓯˍ ꓟ ꓠꓬ ꓮꓸ ꓙꓳ ꓜꓰꓼ ꓡꓰ ꓐꓰ ꓔꓳꓸ ꓫꓵꓽ ꓢꓲꓽ ꓫꓬ ꓕꓳ ꓶ ꓟ ꓢꓲ ꓠꓲ ꓢꓲꓽ ꓫꓬ ꓟ ꓠꓬ ꓮꓸ ꓙꓳ ꓜꓰꓼ ꓥ꓿ ꓮꓸ ꓙꓳ ꓜꓰꓼ ꓠꓬ ꓕꓲ ꓕꓷˍ ꓠꓬ ꓒꓲꓹ ꓤ ꓟꓽ ꓠꓸ ꓟ ꓡꓰ ꓐꓰ ꓠꓬꓳ ꓠ ꓔ ꓟ ꓡꓰ ꓐꓰ ꓢꓲꓽ ꓫꓬ ꓟ ꓦ ꓙꓳˍ ꓠꓬ ꓪꓴ-ꓢ ꓐꓯ ꓘꓶ ꓠꓴ ꓒꓵꓽ ꓛꓳˍ ꓥꓳ꓿ ꓪꓴ-ꓢ ꓐꓯ ꓘꓶ ꓠꓴ ꓒꓵꓽ ꓛꓳˍ ꓠꓬ ꓪꓴ-ꓢ ꓦ ꓠꓴ ꓠꓯꓸꓼ ꓗꓪ ꓙꓳˍ ꓥꓳ꓿ ꓮ ꓡꓲꓳ ꓐꓯ ꓠꓬ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ ꓢꓲ ꓛꓬꓻ ꓟ ꓥꓪ ꓟ ꓔꓯ ꓖꓳ ꓟꓳꓸ ꓖꓶ ꓠꓹ ꓟ ꓐꓰ ꓔꓱꓹ ꓡꓰ ꓝꓲ ꓠꓹ ꓟ ꓐꓰ ꓬꓲ ꓫꓵꓹ ꓙꓵꓽ ꓗꓪ ꓟꓸ ꓓꓰꓼ ꓡꓰ ꓝꓲ ꓠꓹ ꓟ ꓐꓳ ꓔ ꓟ ꓥ꓿ ꓪꓴ-ꓢ ꓐꓯ ꓘꓶ ꓠꓬ ꓪꓴ-ꓢ ꓦ꓾ ꓪꓴ-ꓢ ꓦ ꓠꓬ ꓪꓴ-ꓢ ꓐꓯ ꓘꓶ ꓕꓱ ꓟ ꓠꓬ ꓧꓹ ꓡꓯꓽ ꓘꓳ ꓟꓽ ꓙ꓿ ꓕꓲ ꓟ ꓙꓳˍ ꓠꓬ ꓠꓬꓲꓽ ꓟ ꓙꓳ ꓠ ꓔ ꓥꓳ꓿ ꓬꓲ ꓜꓱꓽ ꓥ ꓐꓯ ꓓꓴ ꓟ ꓔꓯ ꓚꓵꓹ ꓔ ꓠ ꓘꓹ ꓥ꓿ ꓪꓴ-ꓢ ꓬꓲ ꓐꓯ ꓘꓶ ꓠꓯꓸꓼ ꓗꓪ ꓠꓴˍ ꓟꓲ ꓥꓪˍ ꓟꓲ ꓔꓬ ꓠꓬ ꓪꓴ-ꓢ ꓦ ꓣꓳ ꓠꓯꓸꓼ ꓗꓪ ꓔꓬ ꓡꓳ꓿ ꓢꓲꓽ ꓫꓬ ꓔꓳ ꓗꓪ ꓐꓯ ꓠꓬ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓖ-ꓡ-ꓕꓲ-ꓬ ꓕꓳ ꓶ 5 ꓕꓱ 22꓾ 23 ꓝꓲꓸ ꓗꓪ ꓐꓯ ꓕꓯ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓠꓴꓽ ꓠꓲꓹˍ ꓐꓰ ꓚꓲ ꓛꓬ ꓖꓳ ꓓꓱ ꓔꓯ ꓙꓵꓽ ꓐ ꓡ ꓟ ꓥ ꓡꓳ꓿ ꓕꓱ ꓟ ꓠꓬ ꓪꓴ-ꓢ ꓕꓳ ꓶ ꓗꓪ ꓙꓳˍ꓿ ꓕꓱ ꓡꓱ ꓢꓲ ꓠꓴ ꓠꓯꓸꓼ ꓗꓪ ꓕꓱ ꓡꓱ ꓙꓳˍ ꓠꓬ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ ꓕꓱ ꓟ ꓥꓳ꓿ ꓖꓳ ꓠꓬꓲ ꓐꓯ ꓠꓲꓹ ꓫꓵˍ ꓟ ꓠꓬ ꓟꓯꓸ ꓡꓰ ꓟ ꓙꓲ-ꓢꓴ ꓔꓯ ꓝꓴꓲ ꓖꓶ ꓠꓹ ꓟ ꓟꓯꓸ ꓡꓰ ꓟ ꓕꓱ ꓟ ꓠꓽ ꓠꓲ ꓮꓸ ꓫꓵ ꓪꓴꓸ ꓠꓬꓲ ꓟꓯꓸ ꓡꓰ ꓟ ꓐꓯ ꓥ ꓐꓯ ꓕꓯ ꓟꓯꓸ ꓡꓰ ꓒ ꓐꓰ ꓟꓯꓸ ꓡꓰ ꓟ ꓠꓬ ꓮ ꓕꓯꓽ ꓟꓲ ꓟꓽ ꓐꓲꓽ ꓟꓽ ꓧꓹ ꓡꓯꓽ ꓘꓳ ꓕꓲ ꓪꓺꓼ ꓔꓬ ꓟ ꓡꓰ ꓐꓰ ꓢꓲ ꓒꓽ ꓬꓰ-ꓢꓴˍ ꓐꓰ ꓕꓲ ꓞꓲꓼ ꓕꓲ ꓑ ꓔꓬ ꓙꓰ ꓓꓴ ꓥ ꓠꓬꓲ ꓖꓳ ꓡꓱ ꓐꓯ ꓔꓬ ꓓꓴ ꓟ ꓥ ꓪ꓿ ꓖꓳ ꓠꓬꓲ ꓣꓳ ꓠꓬ ꓧꓪꓸ ꓛꓲꓽ ꓔꓬ ꓟ ꓕꓲˍ ꓟ ꓟꓯꓸ ꓡꓰ ꓟ ꓙꓽ ꓖꓶ ꓗꓴˍ ꓟ ꓠꓲꓹ ꓡꓶꓸ ꓗꓴˍ ꓟ ꓟꓯꓸ ꓡꓰ ꓟ ꓥꓪꓽ ꓣꓳ ꓕꓲ ꓛꓱꓽ ꓟ ꓗꓪ ꓔ ꓢꓴ ꓬꓰ ꓡꓯ꓿ ꓦ ꓦ ꓟꓳꓽ ꓟꓳꓽ ꓐꓵ ꓐꓵ ꓟꓴ ꓐꓵ ꓤ ꓟꓽ ꓧꓪꓸ ꓛꓲꓽ ꓛꓲ ꓞꓲ ꓡꓲ ꓡꓲ ꓤ ꓔꓬ ꓢꓴ ꓠꓽ ꓠꓲ ꓮ ꓡꓲ ꓥ ꓟꓲ ꓟꓽ ꓧꓪꓸ ꓛꓲꓽ ꓛꓲ ꓔꓬ ꓐꓯˍ ꓟ ꓠꓽ ꓠꓲ ꓕꓱ ꓡꓱ ꓔ ꓥ꓿ ꓧꓪꓸ ꓛꓲˍ ꓕꓽ ꓠꓬ ꓡ ꓐ ꓡ ꓕ ꓑꓳꓸ ꓬꓲ ꓚꓱꓹ ꓙꓳˍ ꓕ ꓑꓳꓸ ꓪꓴ-ꓢ ꓦꓲ ꓗꓪ ꓡ ꓬꓲ ꓔꓯ ꓫꓱꓸ ꓖꓶ ꓡ ꓬꓲ ꓔꓯ ꓪꓽ ꓘꓴ ꓡ ꓬꓲ ꓐꓯ ꓘꓶꓽ ꓬꓲ ꓟꓸ ꓟꓲ ꓠ ꓠꓹ ꓡ ꓪꓴ-ꓢ ꓔꓯ ꓟꓶꓽ ꓢꓲꓽ ꓡ ꓗꓳ ꓑꓳꓸ ꓔ ꓑꓳꓸ ꓬꓲꓼ ꓤ ꓠꓬꓲ ꓤ ꓐꓴˍ ꓐꓰˍ ꓟꓲ ꓙꓻ ꓡꓯꓽ ꓘꓳ ꓡ ꓕꓱ ꓡꓱ ꓔ ꓟ ꓠꓬ ꓧꓪꓸ ꓛꓲˍ ꓟ ꓐꓯ ꓓꓳ ꓫꓵꓽ ꓥ꓿ ꓟꓽ ꓧꓪꓸ ꓛꓲˍ ꓟ ꓥꓳ ꓐꓯ ꓠꓬ ꓠꓻ ꓫꓵꓽ ꓟ ꓔꓯ ꓑ ꓧꓳꓹ ꓠꓬ ꓢꓲ ꓚꓬꓼ ꓡꓰ ꓟꓽ ꓚ ꓔꓬ ꓟꓽ ꓦ ꓡꓱ ꓢꓴ ꓠꓽ ꓓꓰ ꓗꓪ ꓛꓬꓼ ꓐꓲꓽ ꓗꓴ ꓕꓴ ꓔꓷꓹ ꓚꓳ ꓠꓬ ꓪꓴ-ꓢ ꓤ ꓠꓱ ꓠꓽ ꓪꓽ ꓘꓴ ꓦꓬꓼ ꓡꓰ ꓡꓰ ꓡ ꓟꓽ ꓑꓶꓸ ꓡ ꓟꓽ ꓑꓶꓸ ꓮ ꓟꓶ ꓕꓲ ꓠꓽ ꓖꓶ ꓑꓲꓸ ꓢꓲꓽ ꓡꓯ ꓝꓮꓲ ꓕꓲ ꓠꓽ ꓖꓶ ꓑꓲꓸ ꓢꓲꓽ ꓡꓯ ꓙꓳ ꓪꓽ ꓘꓴ ꓓꓴ ꓟ ꓕꓽ ꓘꓴ ꓗ ꓡꓯ ꓙꓳ ꓮꓽ ꓘꓶꓸ ꓠꓹ ꓕꓽ ꓪꓽ ꓮꓽ ꓘꓶꓸ ꓘꓴ ꓠꓹ ꓔꓳꓸ ꓫꓵꓽ ꓟꓸ ꓟꓲꓽ ꓥꓳ ꓙꓰ ꓟꓽ ꓘꓴ ꓕꓽ ꓗꓷ ꓪꓴ-ꓢ ꓔꓯ ꓙꓻ ꓡꓯꓽ ꓘꓳ ꓠꓹ ꓟ ꓗꓪ ꓶ ꓢꓯꓼ ꓐꓽ ꓥꓳ ꓠꓯ ꓮ ꓕꓯ ꓮꓽ ꓘꓶꓸ ꓢꓯꓼ ꓠꓴ ꓜꓽ ꓘꓹ ꓛꓲ ꓠꓴ ꓜ ꓟꓳ ꓐ ꓡ ꓛꓲ ꓠꓴ ꓫꓵꓽ ꓠꓬ ꓐꓯ ꓠꓴ ꓟ ꓪꓴ-ꓢ ꓠꓲ ꓖꓶ ꓣꓳ ꓔꓯ ꓐꓯ ꓖꓶ ꓐꓯ ꓡ ꓘꓴ ꓥ꓿ ꓠꓴ ꓮ ꓡꓲ ꓔ ꓢꓲ ꓥ ꓠꓲ ꓟꓽ ꓬꓲꓻ ꓙ ꓕꓽ ꓠꓽ ꓠꓴ ꓔꓯ ꓠꓽ ꓮ ꓡꓲ ꓢꓲ ꓧꓪ ꓓꓻ ꓡ ꓥ ꓗꓪ ꓟꓲ ꓗꓳꓸ ꓬꓰ ꓢꓲ ꓠꓽ ꓬꓲꓻ ꓙ ꓢꓴ ꓟ ꓥꓪ ꓥꓳ꓿ ꓮ ꓣꓳ ꓡꓳꓸ ꓒ ꓡꓰ ꓐꓰ ꓡꓳꓸ ꓙ ꓢꓴ ꓟ ꓥ ꓥꓳ꓿ ꓪꓴꓸ ꓞꓱꓻ ꓮꓽ ꓙꓵ ꓵ ꓢꓴ ꓟ ꓥꓪ ꓥꓳ ꓡꓯ꓿ ꓠꓴ ꓥꓪ ꓔꓯ ꓡꓰ ꓡꓰ ꓔꓲ ꓡꓰ ꓗꓳꓸ ꓗꓳꓸ ꓪ ꓤ ꓗꓳꓸ ꓗꓳꓸ ꓪ ꓗꓳꓸ ꓠꓬꓹ ꓤ ꓠꓽ ꓠꓴ ꓜꓽ ꓠꓬꓲ ꓫꓸ ꓠꓽ ꓗꓹ ꓢꓯꓼ ꓠꓲ ꓐꓯ ꓥꓳ ꓟ ꓪꓴ-ꓢ ꓖꓳ ꓡꓱ ꓐꓯ ꓡ ꓘꓴ ꓥ꓿ ꓖꓳ ꓡꓱ ꓥ ꓟꓲ ꓮꓸ ꓫꓵ ꓗꓪ ꓥ ꓟꓲ ꓕꓲ ꓠꓽ ꓕꓲ ꓠꓽ ꓔ ꓥ꓿ ꓕꓲ ꓙꓲꓽ ꓙꓳˍ ꓥꓳ꓿ ꓮ ꓡꓲ ꓖꓶ ꓟꓽ ꓓ ꓟꓽ ꓢ ꓗꓽ ꓔ ꓓꓴ ꓟꓽ ꓙꓳˍ ꓠꓬ ꓪꓴ-ꓢ ꓔꓯ ꓪ ꓜꓲ ꓪ ꓜꓲ ꓕꓲ ꓡ ꓠꓽ ꓔ꓿ ꓮ ꓡꓲꓳ ꓐꓯ ꓠꓬ ꓣꓳ ꓔꓯ ꓫꓴꓹ ꓣꓴ ꓦꓬꓼ ꓠꓬꓲ ꓟꓯꓸ ꓡꓯꓸ ꓒ ꓡꓻ ꓟ ꓦꓬꓼ ꓠꓬꓲ ꓛꓲ ꓡ ꓕꓯ ꓟꓯꓸ ꓡꓯꓸ ꓒ ꓔꓯ ꓮꓽ ꓘꓶꓸ ꓟꓽ ꓙ ꓡꓯꓽ ꓘꓳ ꓘꓴˍ ꓔ ꓕꓽ ꓠꓸ ꓖꓯ ꓬꓲ ꓟꓵ ꓟꓽ ꓗꓹ ꓛꓲ ꓡ ꓥꓳ ꓤ꓿ ꓮ ꓡꓲ ꓥ ꓟꓲ ꓣꓳ ꓢꓲ ꓒꓽ ꓔꓯ ꓠꓬ ꓪ ꓜꓲ ꓪ ꓜꓲ ꓕꓲ ꓡꓰ ꓠꓹ ꓟ ꓣꓳ ꓚ ꓥ ꓐꓰ ꓠꓬꓲꓸ ꓘꓶꓽ ꓕꓲ ꓗꓪ ꓥ꓿ ꓥ ꓪ ꓢ ꓘꓶꓽ ꓕꓲ ꓘꓶꓽ ꓗꓪ ꓙ ꓡꓯꓽ ꓘꓳˍ ꓥꓳ꓿ ꓢ ꓡꓯꓽ ꓢ ꓘꓶꓽ ꓕꓲ ꓘꓶꓽ ꓗꓪ ꓠꓬ ꓟ-ꓕꓲ 25 ꓕꓱ 15 ꓝꓲꓸ 30 ꓝꓲꓸ ꓗꓪ ꓛꓲ ꓥ ꓡꓳ꓿ ꓟ-ꓕꓲ 25 ꓕꓱ 15 ꓝꓲꓸ ꓗꓪ ꓠꓬ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓶ꓾ ꓕꓲ ꓣꓳ ꓔꓯ ꓠꓬꓲꓽ ꓕꓽ ꓡꓰ ꓔꓶ꓾ ꓕꓲ ꓣꓳ ꓔꓯ ꓕꓲ ꓕꓽ ꓡꓰ ꓔꓶ ꓖꓶˍ ꓥ ꓐꓯˍ꓿ ꓟꓬꓱꓽ ꓐꓬꓱꓼ ꓘꓶꓽ ꓡꓯꓼ ꓙꓱ ꓔ ꓟ ꓔꓯ ꓚꓲꓸ ꓚ ꓡ ꓟ ꓬꓰ-ꓢꓴ ꓝꓮꓲ ꓕꓲ ꓧꓪꓹ ꓡ ꓕꓯ ꓟꓬꓱꓽ ꓐꓬꓱꓼ ꓘꓶꓽ ꓔꓯ ꓚꓲꓸ ꓚ ꓡ꓿ ꓮꓸ ꓫꓵ ꓚꓲꓸ ꓚ ꓡ ꓮ ꓡꓱ ꓠꓴ ꓔꓯ ꓥꓪꓽ ꓕꓽ ꓡꓰ ꓔꓶ ꓟ ꓡꓯꓼ ꓙꓱ ꓔ ꓡꓰ꓿ ꓮ ꓡꓲ ꓬꓰ ꓩꓴ ꓪ ꓠꓴ ꓒꓴ ꓕꓲ ꓒꓵꓽ ꓟ ꓥꓪꓽ ꓕꓽ ꓡꓰ ꓕꓲ ꓕꓽ ꓡꓰ ꓔꓶ ꓟ ꓠꓬ 35 ꓗꓲꓸ ꓡꓳ ꓡꓰ ꓣꓱ ꓫꓵꓽ ꓥ꓿ ꓒꓴ ꓑꓲꓽ ꓥ꓿ ꓠꓬꓲꓽ ꓕꓽ ꓡꓰ ꓔꓶ ꓡꓯꓼ ꓙꓱ ꓔ ꓡꓰ꓾ ꓠꓬꓲꓽ ꓕꓽ ꓡꓰ ꓔꓶ ꓟ ꓠꓴ ꓮ ꓡꓲ ꓬꓰ ꓦ ꓪ ꓕꓱ ꓡꓱ ꓐꓯ ꓡ ꓪ ꓟ꓿ ꓪ ꓟ ꓠꓯ ꓬꓰ-ꓢꓴ ꓝꓮꓲ ꓕꓲ ꓧꓪꓹ ꓡ ꓕꓯ ꓬꓰ ꓡ ꓠꓹ ꓟ ꓒꓬꓱꓼ ꓡ ꓟ ꓠꓬ ꓠꓴ ꓜꓶꓻ ꓗꓪ ꓠꓴ ꓦꓬꓼ ꓠꓬꓲ ꓗꓪ ꓠꓴ ꓢꓯꓸ ꓔꓬ ꓟ ꓗꓪ ꓪꓴ-ꓢ ꓡꓰ ꓠꓴ ꓔꓯ ꓚꓲꓸ ꓚ ꓡ ꓠ ꓔ ꓟ ꓟꓲꓽ ꓑꓶꓸ ꓕꓱ ꓟ ꓥ ꓪ꓿ ꓠꓴ ꓮ ꓡꓲ ꓬꓰ ꓔ ꓢꓯꓸ ꓔꓬ ꓕꓯ ꓙꓲˍ ꓟ ꓟꓲꓽ ꓗꓪ ꓥ ꓡ꓾ ꓶꓼ ꓓꓳ ꓫꓱꓹ ꓓꓳ ꓟꓲꓽ ꓗꓪ ꓥ ꓡ꓾ ꓪꓴ-ꓢ ꓠꓲꓹ ꓒꓴˍ ꓟ ꓢꓲ ꓒꓽ ꓡꓰ ꓡꓯꓼ ꓙꓱ ꓡ ꓟ ꓟꓲꓽ ꓗꓪ ꓥ ꓡ꓾ ꓠꓴ ꓮ ꓡꓲ ꓬꓰ ꓔ ꓪ ꓐꓰ ꓣꓳ ꓔꓯˍ ꓟꓲ ꓕꓱ ꓡꓱ ꓐꓯ ꓡ꓿ ꓖꓳ ꓡꓱ ꓐꓯ ꓡ ꓕꓯ ꓠꓬ ꓣꓳ-ꓟ 12 ꓕꓱ 6 ꓝꓲꓸ 8 ꓝꓲꓸ ꓗꓪ ꓡꓳꓸ ꓠꓬ ꓕꓯ ꓟꓷꓽ ꓠꓷꓹ ꓝꓸ ꓢꓴ ꓬꓰ ꓠꓹ ꓟ꓾ ꓟꓸ ꓢꓴ ꓬꓰ ꓠꓹ ꓟ꓾ ꓘꓳꓽ ꓢꓴ ꓬꓰ ꓠꓹ ꓟ꓾ ꓘꓶꓸ ꓢꓴ ꓬꓰ ꓠꓹ ꓟ꓾ ꓬꓲ ꓫꓵꓽ ꓬꓲ ꓙꓵꓽ ꓟꓬꓱꓽ ꓐꓬꓱꓼ ꓘꓶꓽ ꓐꓱ ꓖꓶˍ ꓟ ꓡꓰ ꓐꓰ ꓗꓹ ꓡꓳ꓿ ꓢꓲꓽ ꓫꓬ ꓟ ꓡꓰ ꓗꓴꓸ ꓠꓬꓲ ꓣꓳ ꓔꓯ ꓚꓲꓸ ꓚ ꓡ ꓕꓯ ꓪꓴꓸ ꓗꓪ ꓥꓪꓽ ꓕꓽ ꓡꓰ ꓔꓶ ꓟ ꓖꓶ ꓒꓳꓽ ꓗꓴꓸ ꓐꓷ꓾ ꓠꓬꓲꓽ ꓕꓽ ꓡꓰ ꓔꓶ ꓟ ꓖꓶ ꓬꓲ ꓐꓶꓹ ꓠꓬꓲꓽ ꓕꓽ ꓡꓰ ꓔꓶ ꓟꓶ ꓡꓰ ꓐꓷ꓿ ꓳꓸ ꓟ ꓠꓬ ꓐꓯ ꓠꓲꓹ ꓫꓵˍ ꓟ ꓠꓬ ꓥꓪꓽ ꓕꓽ ꓡꓰ ꓔꓶ ꓟꓶ ꓢꓴ ꓠꓬ ꓝꓲ ꓓꓴ ꓒꓳ-ꓡꓳ ꓐꓴˍ ꓡꓰ ꓔ ꓢꓴ ꓶꓼ ꓓꓳ ꓫꓱꓹ ꓓꓳ ꓟꓲꓽ ꓗꓪ ꓮꓽ ꓙꓵ ꓡꓳ ꓔ ꓬꓰ ꓢꓲ ꓔꓲ ꓖꓶ ꓗꓷ ꓢꓴ ꓕꓲ ꓜꓴꓻ ꓟ ꓠꓬ ꓥꓪꓽ ꓕꓽ ꓡꓰ ꓔꓶ ꓟꓶ ꓢꓴ ꓥꓳ꓿ ꓖꓳ ꓡꓱ ꓥ ꓟꓲ ꓘꓴ ꓜꓲ ꓞꓳ ꓗꓪ ꓧꓳꓽ ꓪꓴꓸ ꓟꓴ ꓢꓴ ꓐꓴ ꓘꓴ ꓜꓲ ꓞꓳ ꓟꓸ ꓒ ꓐꓴ ꓠꓬ ꓠꓬꓲꓽ ꓕꓽ ꓡꓰ ꓔꓶ ꓟꓶ ꓢꓴ ꓐꓴ ꓥ ꓡꓳ꓿ ꓕꓲ ꓕꓽ ꓡꓰ ꓔꓶ ꓠꓬ ꓮꓽ ꓙꓵ ꓢꓴ ꓘꓴ ꓜꓲ ꓞꓳ ꓥ ꓕ ꓑꓳꓸ ꓪꓴ-ꓢ ꓤ ꓠꓱ ꓮꓽ ꓙꓵ ꓔꓯ ꓠꓬ ꓕꓲ ꓕꓽ ꓡꓰ ꓔꓶ ꓡꓯꓼ ꓙꓱ ꓔꓳ꓿ ꓕꓲ ꓕꓽ ꓡꓰ ꓔꓶ ꓙꓳ ꓢꓴ ꓟ ꓠꓲ ꓐꓯ ꓡ ꓕꓽ ꓡꓰ ꓐꓯ꓿ ꓢꓲ ꓒꓽ ꓠꓴ ꓠꓽ ꓠꓲꓹ ꓟ ꓟꓽ ꓙꓲˍ ꓟ ꓥꓪ ꓢꓷꓸ ꓟ ꓑꓶꓸ ꓓꓴ ꓠꓴ ꓒꓴ ꓕꓲ ꓕꓽ ꓡꓰ ꓔꓶ ꓟ ꓒꓲꓼ ꓟꓶ ꓙꓳ ꓠꓲ ꓟꓲ ꓠꓯ ꓘꓴ ꓓꓵꓽ ꓢꓲ ꓚꓴꓸ ꓔꓵꓸ ꓦ ꓥ ꓕꓲ ꓐꓯꓳ꓿ ꓮ ꓔꓯ ꓬꓲ ꓢꓲ ꓒꓽ ꓡꓰ ꓐꓯ꓾ ꓥ ꓒꓴ ꓕꓲ ꓕꓽ ꓡꓰ ꓔꓶ ꓟ ꓟꓲ ꓠꓯ ꓘꓴ ꓔꓵꓸ ꓦ ꓓꓴ ꓟ ꓬꓲ ꓐꓵꓽ ꓕꓲ ꓒꓯꓼ ꓡꓰ ꓟꓽ ꓪ ꓡꓯ꓿ ꓖꓳ ꓠꓬꓲ ꓬꓲ ꓐꓵꓽ ꓪ ꓡ ꓠꓹ ꓟ ꓠꓴ ꓬꓰ ꓟꓽ ꓗꓴꓸ ꓕꓽ ꓒꓴ ꓞꓳ ꓦꓲ ꓗꓪ ꓗꓷ ꓟ ꓕꓲ ꓘꓳꓼ ꓟ ꓗꓪ ꓕꓲ ꓒꓯꓼ ꓪ ꓡ ꓖꓶ 10 ꓘꓳꓼ ꓕꓽ 10 ꓒꓯꓼ ꓪ ꓡꓰ ꓮꓽ ꓘꓶꓸ ꓙꓲˍ ꓡꓰ ꓠꓴ ꓒꓴ ꓞꓳ ꓦꓲ ꓗꓪ ꓗꓷ ꓟꓽ ꓗꓴꓸ ꓟꓲ ꓠꓯ ꓔꓵꓸ ꓕꓽ ꓮꓸ ꓫꓵ ꓕꓲ ꓟ ꓡꓰ ꓬꓲ ꓐꓶꓹ ꓐꓶꓽ ꓡ ꓓꓴ ꓟꓽ ꓙꓳ ꓡꓰ ꓐꓰ ꓐꓯ ꓖꓶ ꓢꓲ ꓠꓲ ꓖꓳ ꓟ ꓔꓯ ꓥ ꓟꓲ ꓛꓲ ꓛꓲ ꓡꓯꓼ ꓛꓲ ꓢꓲ ꓠꓱꓸ ꓫꓱꓸ ꓟꓸ ꓗꓪ ꓟꓽ ꓒꓳꓹ ꓔ ꓟ ꓕꓱ ꓕꓲ ꓣꓳ ꓔꓯ ꓕꓱ ꓡꓱ ꓗꓷ ꓡꓰ ꓝꓲ꓿ ꓳꓸ ꓟ ꓠꓬ ꓐꓯ ꓠꓲꓽ ꓫꓵˍ ꓟ ꓠꓬ ꓥꓪ ꓠꓽ ꓟꓸ ꓒ ꓖꓶ ꓟꓽ ꓥ꓾ ꓟꓲꓽ ꓙ ꓟ ꓖꓶ ꓟꓽ ꓥ꓾ ꓟꓲꓽ ꓙ ꓒ ꓖꓶ ꓟꓽ ꓥ꓾ ꓮꓸ ꓫꓵ ꓐꓯ ꓖꓶ ꓠꓴ ꓪꓽ ꓐꓯ ꓙꓵꓽ ꓗꓪ ꓙꓳˍ ꓥ ꓠꓽ ꓚꓬꓸ ꓡꓰ ꓟꓽ ꓚ꓾ ꓕꓲ ꓛꓱꓽ ꓡꓰ ꓔ ꓔ ꓔ꓾ ꓕꓲ ꓛꓱꓽ ꓡꓰ ꓗꓽ ꓡꓰ ꓗꓹ ꓚꓬꓸ ꓡꓰ ꓟꓽ ꓚ ꓔꓬ ꓢꓴ꓿ ꓮ ꓡꓲ ꓕꓲ ꓣꓳ ꓠꓴ ꓮ ꓡꓲ ꓮꓽ ꓟ ꓚꓱꓹ ꓮꓽ ꓟ ꓟꓲ ꓚꓱꓹ ꓟꓲ ꓐꓯ ꓪꓽ ꓡꓰ ꓥ ꓚꓱꓹ ꓥ ꓔ ꓥ ꓓꓰꓽ ꓐꓯ ꓢꓴˍ ꓡꓰ ꓐꓰ ꓗꓹ ꓪ ꓫꓵꓽ ꓥ ꓪ꓿ ꓖꓳ ꓡꓱ ꓗꓷ ꓡ ꓕꓯ ꓮꓽ ꓘꓶꓹ ꓢꓲ ꓒꓽ ꓠꓲ ꓠꓬ ꓥ ꓪ ꓠꓬ ꓟꓽ ꓐꓯ ꓡ꓿ ꓒꓴ ꓞꓳ ꓦꓲ ꓗꓪ ꓗꓷ ꓐꓯˍ ꓟ ꓕꓱ ꓟ ꓠꓬ ꓬꓲꓻ ꓗꓴꓸ ꓢꓴ ꓔꓯ ꓠꓴ ꓖꓶ ꓔꓳꓹ ꓙ ꓐꓯˍ ꓟ ꓬꓲ ꓟꓸ ꓟꓲ ꓥ꓿ ꓟꓸ ꓟꓲ ꓚ ꓟꓽ ꓗꓴꓸ ꓠꓬ ꓚ ꓗꓴꓸ ꓢꓴ ꓔꓯ ꓠꓴ ꓐ ꓡ ꓕꓲ ꓛꓱꓽ ꓗꓪ ꓬꓰˍ ꓕꓯ ꓠꓬ ꓬꓲ ꓟꓸ ꓟꓲ ꓚ ꓟ ꓠꓴ ꓑꓯꓹ ꓟꓶˍ ꓥꓳ ꓐꓯˍ ꓟ ꓬꓲ ꓟꓸ ꓟꓲ ꓥ꓿ ꓟꓷꓽ ꓠꓷꓹ ꓝꓸ ꓟꓽ ꓗꓴꓸ ꓖꓶ ꓠꓴ ꓚ ꓗꓴꓸ ꓢꓴ ꓟ ꓔꓯ ꓠꓴ ꓐ ꓡ ꓕꓲ ꓛꓱꓽ ꓗꓪ ꓐꓰ ꓢꓯꓼ ꓖꓶˍ ꓠꓬ ꓳꓸ ꓟ ꓠꓴ ꓑꓯꓹ ꓣꓳ ꓫꓵꓽ ꓥꓳ꓿ ꓳꓸ ꓟ ꓠꓬ ꓒꓴ ꓞꓳ ꓦꓲ ꓗꓪ ꓗꓷˍ ꓟ ꓥꓳ꓿ ꓠꓴ ꓠꓽ ꓒꓳꓹ ꓟꓽ ꓗꓴꓸ ꓔ꓾ ꓒꓳꓹ ꓟꓽ ꓗꓴꓸ ꓖꓶ ꓒꓳꓹ ꓗꓴꓸ ꓢꓴ ꓠꓲ ꓒꓳꓹ ꓡ ꓕꓽ ꓠꓴˍ ꓟꓲ ꓑꓯꓹ ꓟꓶˍ ꓥꓳ ꓐꓰ ꓟ-ꓕꓲ 10 ꓕꓱ 42 ꓝꓲ ꓗꓪ ꓐꓳ ꓔ ꓡꓳ꓿ ꓥ ꓪ꓿ ꓖꓳ ꓡꓱ ꓠꓬꓲ ꓣꓳ ꓔꓯ ꓕꓱ ꓡꓱ ꓚꓲꓸ ꓚ ꓡ ꓟ ꓦꓬꓼ ꓠꓬꓲ ꓙꓳ ꓡ ꓕꓯ ꓣꓳ ꓮ ꓡꓲ ꓬꓰ ꓠ ꓗꓹ꓿ ꓢꓲ ꓒꓽ ꓔꓯ ꓮꓸ ꓫꓵ ꓒꓳꓹ ꓖꓶ ꓓꓴ ꓙꓳˍ ꓡ꓿ ꓢꓲ ꓒꓽ ꓥꓪ ꓠꓽ ꓐꓹ ꓑꓸ ꓒ ꓖꓶ ꓟꓽ ꓢꓷꓸ ꓟ ꓑꓶꓸ ꓓꓴ ꓥ ꓦꓲ ꓤ ꓔꓯ ꓢꓲꓽ ꓗꓴꓸ ꓔ ꓥ꓿ ꓖꓳ ꓡꓱ ꓠꓬꓲ ꓥꓪ ꓟꓽ ꓱꓽ ꓠꓱꓽ ꓠꓱꓽ ꓕꓲ ꓔꓲꓸ ꓢꓲꓹ ꓠꓬ ꓥꓳ ꓐꓯ꓿ ꓮꓳ ꓟ ꓔꓯ ꓟꓲ ꓪꓴ-ꓢ ꓬꓲ ꓢꓪꓸ ꓖꓶ ꓡ ꓥꓳ꓿ ꓠꓴ ꓮ ꓡꓲ ꓢꓷꓸ ꓙꓶ ꓟꓽ ꓢꓷꓸ ꓙꓶ ꓟꓬꓽ ꓠꓬꓲ ꓢꓷꓸ ꓢꓴ ꓔꓯ ꓟꓬꓽ ꓠꓬꓲ ꓧꓪ ꓡ꓾ ꓠꓲꓸ ꓠꓬꓲ ꓢꓷꓸ ꓢꓴ ꓔꓯ ꓠꓲꓸ ꓠꓬꓲ ꓧꓪ ꓡ ꓥꓳ ꓐꓰ ꓕꓽ ꓟꓲ ꓡꓰ ꓝꓲ꓿ ꓢꓲ ꓒꓽ ꓡ ꓕꓯ ꓠꓬ ꓡꓯꓼ ꓙꓱ ꓔ ꓟ ꓕꓻ ꓡꓰ ꓔꓶ ꓔꓯ ꓚꓲꓸ ꓚ ꓡ ꓥꓳ ꓐꓯˍ ꓟ ꓔꓯ ꓢ ꓘꓶꓽ ꓕꓱ ꓟ ꓥ꓿ ꓡꓲ ꓘꓶꓻ ꓕꓲ ꓘꓶ ꓢꓲ ꓒꓽ ꓝꓮꓲ ꓡ ꓕꓯ ꓒꓬꓱꓼ ꓡ ꓟ ꓬꓰ ꓗꓷ ꓟ ꓘꓳ ꓣꓴ ꓟꓶˍ꓿ ꓮ ꓡꓲꓳ ꓐꓯ ꓠꓬ ꓟ-ꓕꓲ 25 ꓕꓱ 31 46 ꓝꓲ ꓗꓪ ꓛꓲ ꓡꓳꓸ ꓠꓬ ꓔꓯ ꓮ ꓣꓳˍ ꓐꓰ ꓮꓸ ꓛꓲ ꓔꓯ ꓐꓱˍ ꓟ ꓡꓰ ꓐꓰ ꓡ ꓞꓳ ꓔꓯ ꓐꓱ ꓡ ꓥꓳ ꓐꓯˍ ꓥ꓿ ꓡ ꓞꓳ ꓔꓯ ꓐꓱ ꓡ ꓕꓯ ꓠꓬꓲꓽ ꓐꓱ ꓐꓱ ꓡ ꓪ꓿ ꓮ ꓣꓳ ꓕꓲ ꓛꓱꓽ ꓮꓸ ꓛꓲ ꓕꓲ ꓛꓱꓽ ꓮ ꓕꓽ ꓮ ꓣꓳ ꓕꓲ ꓛꓱꓽ ꓗꓪ ꓐꓱ ꓩꓴ ꓡ ꓟ ꓠꓬ ꓫꓱꓸ ꓤ ꓟ ꓙꓽ ꓗꓴ ꓡꓯꓽ ꓘꓳˍ ꓟ ꓕꓱ ꓡꓱ ꓐꓳ ꓔ ꓥ꓿ ꓕꓱ ꓗꓪ ꓮ ꓣꓳ ꓕꓲ ꓛꓱꓽ ꓗꓪ ꓐꓱ ꓡ ꓟ ꓔꓯ ꓠꓬ ꓖꓳ ꓡꓱ ꓢꓲ ꓮ ꓣꓳ ꓔꓯ ꓠꓬ ꓟ-ꓕꓲ 25 ꓕꓱ 33 ꓝꓲꓸ ꓗꓪ꓿ ꓖꓳ ꓡꓱ ꓢꓲ ꓮ ꓣꓳ ꓔꓯ ꓠꓬ ꓡꓯꓼ ꓙ ꓕꓲ ꓛꓱꓽ ꓗꓪ꓾ ꓮꓸ ꓛꓵꓼ ꓔꓯ ꓠꓬ ꓡꓯꓼ ꓶꓸ ꓕꓲ ꓛꓱꓽ ꓗꓪ ꓔꓬ ꓝꓲˍ ꓥꓳ꓿ ꓖꓳ ꓕꓯ ꓪ ꓔꓲ ꓠꓬ ꓡꓯꓼ ꓙ ꓕꓲ ꓛꓱꓽ ꓗꓪ ꓔꓬ ꓢꓴ ꓔꓯ ꓥꓪ ꓐꓹ ꓐ ꓡꓰ ꓖꓶ ꓡ ꓟ ꓶꓼ ꓤ ꓫꓱꓹ ꓤ ꓟꓶ ꓢꓴ ꓠꓴ ꓪꓽ ꓠꓬ ꓟꓵꓽ ꓟꓽ ꓚꓰꓼ ꓟꓲ ꓟꓽ ꓚꓰꓼ ꓕꓯ ꓡꓰ ꓠꓴ ꓪꓽ ꓐꓱ ꓶ ꓙꓽ ꓖꓶ ꓔ ꓟ ꓡꓯꓼ ꓪ ꓗꓴꓷꓼ ꓘꓳ ꓣꓴ ꓡꓯ꓿ ꓮ ꓡꓲꓳ ꓐꓯ ꓠꓬ ꓥꓪ ꓦꓰꓼ ꓟꓷꓼˍ ꓕꓯ ꓠꓴ ꓪꓽ ꓥꓪ ꓔꓯ ꓖꓶ ꓜꓽ ꓡꓳ꓿ ꓥꓪ ꓢꓲꓹ ꓕꓯ ꓠꓴ ꓪꓽ ꓥꓪ ꓔꓯ ꓖꓶ ꓓꓳ ꓡꓳ꓿ ꓥꓪ ꓞꓳ ꓬꓯꓼ ꓟꓴˍ ꓟ ꓗꓪ ꓠꓴ ꓪꓽ ꓥꓪ ꓔꓯ ꓘꓳ ꓣꓴ ꓡꓳ꓿ ꓥꓪ ꓙꓬꓽ ꓡꓯꓽ ꓟ ꓗꓪ ꓠꓴ ꓪꓽ ꓥꓪ ꓔꓯ ꓖꓶ ꓖꓪꓽ ꓡꓳ꓿ ꓥꓪ ꓠꓻˍ ꓕꓯ ꓠꓴ ꓪꓽ ꓥꓪ ꓔꓯ ꓠꓬꓲ ꓙ ꓡꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ ꓐꓯˍ ꓥꓳ꓿ ꓖꓳ ꓕꓯ ꓔꓱꓹ ꓜꓳꓽ ꓢꓴ ꓡꓰ ꓬꓲ ꓔꓯ ꓒꓳꓹ ꓖꓶ ꓢꓲ ꓢꓲ ꓒꓽꓳ꓾ ꓥꓪ ꓠꓴꓽ ꓠꓬ ꓮ ꓕꓯ ꓠꓴ ꓦꓰꓼ ꓟꓷꓼˍ ꓟ ꓟꓳꓻ ꓢꓲ ꓠꓴ ꓔꓯ ꓖꓶ ꓜꓽ ꓗꓷˍ ꓡ꓾ ꓠꓴ ꓢꓲꓽˍ ꓟ ꓟꓳꓻ ꓢꓲ ꓠꓴ ꓔꓯ ꓖꓶ ꓓꓳ ꓗꓷˍ ꓡ꓾ ꓮ ꓕꓯ ꓠꓴ ꓞꓳ ꓬꓯꓼ ꓟꓴ ꓔꓬ ꓟ ꓟꓳꓻ ꓢꓲ ꓠꓴ ꓔꓯ ꓘꓳ ꓣꓴ ꓗꓷˍ ꓡ꓾ ꓠꓴ ꓙꓬꓽ ꓡꓯꓽ ꓟ ꓗꓪ ꓠꓴ ꓔꓯ ꓮ ꓕꓽ ꓖꓶ ꓗꓪꓽ ꓗꓷˍ ꓡ꓿ ꓮ ꓕꓯ ꓠꓴ ꓠꓻ ꓔꓬ ꓥ ꓠꓬ ꓐꓱ ꓓꓴꓽ ꓗꓪ ꓔꓬ ꓕꓯ ꓠꓴ ꓔꓯ ꓔꓱꓹ ꓠꓬꓲ ꓗꓷˍ ꓡ ꓐꓰ ꓒꓳꓹ ꓖꓶ ꓡ ꓥꓳ꓿ ꓖꓳ ꓕꓯ ꓪ ꓔꓲ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓥꓪ ꓬꓲꓼ ꓥꓪ ꓠꓬꓲ ꓐꓴ ꓗꓳꓸ ꓡꓳ ꓗꓪ ꓮꓸ ꓫꓵ ꓚꓬꓹ ꓟꓽ ꓟꓵ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥꓳ ꓐꓯꓳ꓿ ꓥ ꓪꓽ ꓕꓱ ꓟ ꓟꓲ ꓠꓯ ꓗꓪ ꓢꓯꓸ ꓔꓬ ꓕꓯ ꓫꓸ ꓢꓴ ꓟꓶꓽ ꓢꓴ ꓔꓯ ꓠꓻ ꓙꓳ ꓒꓬꓽ ꓙꓳ ꓢꓴ ꓔꓯ ꓬꓰ ꓙˍ ꓟ ꓠꓽ ꓬꓰ-ꓢꓴ ꓔꓯ ꓬꓰ ꓙ ꓠꓬꓲ ꓫꓵꓽ ꓬꓲ ꓟꓸ ꓟꓲꓽ ꓟ ꓙꓳ ꓪꓰ ꓫꓵˍ꓿ ꓣꓳ ꓠꓽ ꓙꓳ ꓮꓸ ꓫꓵ ꓠꓬꓲ ꓠꓹ ꓠꓲꓹ ꓟꓽ ꓫꓵ ꓠꓲꓹ ꓒꓴ ꓠꓲꓹ ꓙꓬ ꓗꓹ ꓢꓴ ꓬꓲ ꓐꓵꓹ ꓞꓶꓽ ꓠꓱ ꓔꓯ ꓬꓰ ꓙ ꓠꓬꓲ ꓐꓯ ꓛꓲ ꓥꓳ꓿ ꓢ ꓖꓪ ꓐꓯ ꓟꓴ ꓘꓶꓽˍ ꓟ ꓦꓬꓼ ꓠꓬꓲ ꓗꓪ ꓮ ꓣꓳ ꓮꓸ ꓛꓲ ꓐꓱ ꓡ ꓟ ꓦꓬꓼ ꓠꓬꓲ ꓗꓪ ꓠꓴ ꓪꓽ ꓥꓪ ꓔꓯ ꓬꓰ ꓙ ꓡꓳ꓿ ꓟꓵꓽ ꓟꓽ ꓚꓰꓼ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓪꓴ-ꓢ ꓗꓴꓷꓼ ꓗꓪ ꓓꓵꓽ ꓡꓯ ꓐꓯ ꓕꓽ ꓖꓳ ꓜꓴꓻ ꓟ ꓧꓲꓸ ꓡꓰ ꓖꓳ ꓢꓲ ꓠꓲ ꓗꓷ ꓠꓴ ꓔꓯ ꓚ ꓢꓲꓼ ꓢ ꓔ ꓮ ꓕꓽ ꓡꓰ ꓟꓽ ꓟꓳꓻ ꓠꓬꓲ ꓟ ꓗꓷ ꓮ ꓡꓲ ꓢꓲ ꓕꓱ ꓡꓱ ꓐꓯ ꓡ ꓠꓲꓹ ꓕꓱ ꓡꓱ ꓐꓯ ꓕꓯ ꓥꓪ ꓬꓲꓼ ꓥꓪ ꓠꓬꓲ ꓐꓯˍ ꓟ ꓠꓬ ꓪꓴ-ꓢ ꓤ ꓠꓱ ꓢꓯꓼ ꓟꓬ ꓝꓸ ꓟꓶ ꓢꓴ ꓔꓯ ꓐꓯ ꓔꓬ ꓣꓳ꓿ ꓥꓪ ꓬꓲꓼ ꓥꓪ ꓠꓬꓲ ꓗꓳꓸ ꓡꓳ ꓗꓪ ꓬꓴ-ꓓꓲ ꓟ ꓔꓯ ꓢꓯꓼ ꓟꓬ ꓘꓶꓽ ꓗꓪ ꓚꓬꓴ ꓙ ꓟ ꓠꓬ ꓥꓪ ꓔꓯ ꓚꓬꓴ ꓙ ꓟ ꓥꓳ꓾ ꓬꓰ ꓙ ꓟ ꓠꓬ ꓥꓪ ꓔꓯ ꓬꓰ ꓙ ꓟ ꓥꓳ ꓐꓰ ꓢ ꓢ ꓡꓰ ꓕꓱ ꓡꓱ ꓐꓯ ꓡꓳ꓿ ꓬꓰ ꓗꓷ ꓟ ꓘꓳ ꓣꓴ ꓟꓶ ꓡ꓿ ꓠꓴ ꓡꓰ ꓥꓪ ꓔꓯ ꓫꓱꓸ ꓤ ꓡ꓾ ꓥꓪ ꓖꓶ ꓠꓴ ꓔꓯ ꓫꓱꓸ ꓤ ꓢꓲ ꓟꓵꓽ ꓟꓽ ꓚꓰꓼ ꓕꓯ ꓡꓰ ꓙꓽ ꓖꓶ ꓔ ꓟ ꓠꓴ ꓢꓲ ꓒꓽ ꓪꓴ-ꓢ ꓗꓹ ꓛꓲ ꓓꓴ ꓗꓴꓷꓼ ꓗꓪ ꓘꓳ ꓣꓴˍ ꓥꓳ ꓐꓰ ꓐꓯ ꓡꓳ ꓟꓽ ꓥ ꓡ꓿ ꓖꓳ ꓡꓱ ꓥ ꓟꓲ ꓖꓳ ꓗꓪ ꓖꓶ ꓠꓬꓲꓽ ꓐꓱꓻ ꓓꓰ ꓙꓳˍ ꓟꓽ ꓬꓰ ꓙ ꓢꓴ ꓟ ꓠꓯ ꓮ ꓡꓲ ꓐꓯˍ꓾ ꓥ ꓦꓰꓼ ꓟꓶˍ ꓕꓯ ꓥꓪ ꓔꓯ ꓜꓻ ꓟꓽ ꓖꓶ ꓜꓻ ꓡ꓾ ꓥꓪ ꓢꓲꓹ ꓕꓯ ꓥꓪ ꓔꓯ ꓟꓽ ꓖꓶ ꓓꓳ ꓡ꓾ ꓙꓬꓽ ꓡꓯꓽ ꓟ ꓗꓪ ꓟꓽ ꓖꓶ ꓖꓪꓽ ꓡ꓾ ꓠꓹ ꓟ ꓗꓪ ꓟꓽ ꓬꓰ ꓙ ꓡ꓾ ꓠꓴ ꓪꓽ ꓠꓬ ꓟꓽ ꓙꓵꓻ ꓢꓴ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓐꓬ ꓔꓬ ꓟ ꓡꓳ ꓐꓹ ꓔꓳꓸ ꓗꓪ ꓙꓰ ꓐꓯ ꓕꓽ ꓖꓳ ꓜꓴꓻ ꓟ ꓖꓶ ꓮ ꓠꓯ ꓠꓴ ꓔꓯ ꓮ ꓕꓽ ꓟꓳꓻ ꓢꓲ ꓥ ꓠꓴꓽ ꓟꓽ ꓬꓰ ꓙ ꓠꓬꓲˍ ꓡ ꓐꓯ ꓕꓯ ꓮꓽ ꓢꓳ ꓐꓯ ꓪ ꓡꓰ ꓥꓪ ꓬꓲꓼ ꓥꓪ ꓠꓬꓲ ꓗꓳ ꓡꓳ ꓗꓪ ꓥꓪ ꓔꓯ ꓟꓽ ꓫꓱꓸ ꓤ ꓟ ꓠꓬ ꓥꓪ ꓔꓯ ꓟꓽ ꓫꓱꓸ ꓤ ꓟ ꓥꓳ ꓐꓰ ꓕꓱ ꓡꓱ ꓐꓯ ꓖꓶ ꓡ꓿ ꓕꓱ ꓟ ꓠꓬ ꓪꓴ-ꓢ ꓕꓳ ꓶ ꓗꓪ ꓬꓰ-ꓢꓴ ꓝꓮꓲ ꓕꓲ ꓧꓪꓹ ꓡ ꓕꓯ ꓒꓬꓱꓼ ꓡ ꓠ ꓗꓹ ꓟ ꓫꓵꓽ ꓪꓴꓽ ꓓꓽ ꓟ ꓕꓱ ꓡꓱ ꓔ ꓟ ꓑꓶꓸ ꓓꓴ ꓣꓳ ꓔꓯ ꓥ ꓟꓲ ꓪꓴ-ꓢ ꓡꓰ ꓜꓶꓻ ꓙꓳ ꓟꓯꓻ ꓙꓳ ꓢꓲ ꓢꓯꓸ ꓔꓬ ꓝꓲ ꓒꓴ ꓟꓽ ꓙꓳˍ ꓥ ꓟꓲ ꓡꓯꓼ ꓪꓵ ꓢꓯꓼ ꓙꓳ ꓝꓲ ꓜꓽ ꓓꓴ ꓬꓲ ꓫꓵꓽ ꓬꓲ ꓙꓵꓽ ꓗꓪ ꓠꓴ ꓮ ꓡꓲ ꓤ ꓪꓴ-ꓢ ꓟꓲꓽ ꓙꓬ ꓗꓪˍ ꓟꓲ ꓣꓳ ꓬꓰ ꓗꓷ ꓟ ꓠꓽ ꓬꓲ ꓖꓳꓽ ꓠꓽ ꓟꓽ ꓗꓷ ꓡꓰˍ ꓟ ꓣꓳ ꓬꓲ ꓛꓵꓼ ꓕꓲ ꓗꓶꓸ ꓤ ꓥ ꓟꓲ ꓡꓯꓼ ꓫꓴ ꓟꓽ ꓒꓲꓼ ꓬꓰ ꓐꓰ ꓣꓳ ꓔꓯ ꓕꓱ ꓡꓱ ꓐꓯˍ꓿ ꓖꓳ ꓡꓱ ꓥ ꓟ ꓑꓶꓸ ꓓꓴ ꓬꓰ-ꓢꓴ ꓝꓮꓲ ꓕꓲ ꓧꓪꓹ ꓡ ꓕꓯ ꓠꓬ ꓞꓳ ꓘꓴꓽ ꓡꓰ ꓐꓰ ꓡ꓿ ꓖꓳ ꓕꓯ ꓠꓬ ꓚꓳ ꓑꓸ ꓐꓴ ꓢꓯꓼ ꓡꓯꓽ ꓘꓳ ꓢꓲ ꓪꓴ-ꓢ ꓔꓯ ꓪꓴ-ꓢ ꓕꓳ ꓶ ꓗꓪ ꓙꓳˍ ꓟ ꓡꓰ ꓐꓰ ꓟꓽ ꓐꓯ ꓠꓴ ꓠꓽ ꓠꓴ ꓓ ꓥ ꓠꓽ ꓥ ꓓ ꓐꓯ ꓕꓯ ꓠꓬ ꓞꓳ ꓢꓷꓸ ꓛꓲ ꓛꓲ ꓡꓯꓼ ꓛꓲ ꓢꓲ ꓠꓱꓸ ꓫꓱꓸ ꓟ ꓠꓲꓹ ꓟ ꓠꓬꓲꓽ ꓔꓱꓹ ꓣꓱꓽ ꓢꓴˍ ꓐꓰ ꓡꓳ ꓩꓴ ꓡ꓿ ꓟꓯꓸ ꓡꓯꓸ ꓟ ꓤ ꓟꓶ ꓡꓯꓸ ꓞꓲ ꓗꓪ ꓥ ꓟꓲ ꓟꓽ ꓧꓪꓸ ꓛꓲ ꓔꓬ ꓢꓴ ꓔꓯ ꓗꓹ ꓘꓶꓽ ꓝꓲꓸ ꓡꓴꓽ ꓩꓴ ꓡ꓿ ꓗꓹ ꓘꓶꓽ ꓝꓲꓸ ꓡꓴꓽ ꓩꓴ ꓡ ꓢꓲ ꓥꓴ ꓗꓪ ꓥꓴ ꓠꓬꓲ ꓢꓲꓽ ꓛꓵꓽ ꓠꓬꓲ ꓗꓷ ꓡꓰˍ ꓥꓳ ꓐꓰ ꓐꓳ ꓔ꓿ ꓮ ꓕꓯ ꓟꓬꓱꓽ ꓔꓯ ꓕꓽ ꓡꓰ ꓔꓶ ꓔꓯ ꓚꓲꓸ ꓚ ꓡ꓾ ꓕꓽ ꓡꓰ ꓔꓶ ꓔꓯ ꓚꓲꓸ ꓚ ꓡ ꓥ ꓟꓲ ꓟꓽ ꓬꓰ ꓢꓴ ꓔꓯ ꓠꓬ ꓠꓯ ꓞꓲꓹ ꓟ ꓗꓪ ꓐꓱ ꓩꓴ ꓡ꓿ ꓮ ꓕꓯ ꓠꓬ ꓝꓮꓲ ꓕꓲ ꓘꓶꓽ ꓡꓲ ꓘꓶꓽ ꓕꓲ ꓘꓶꓽ ꓟ ꓠꓬ ꓣꓳ ꓬꓰ ꓔ ꓟ ꓡꓰ ꓐꓰ ꓣꓳ ꓙꓲˍ ꓟ ꓫꓵꓸ ꓫꓵꓸ ꓔ ꓟ ꓡꓰ ꓐꓰ ꓖ-ꓡ-ꓕꓲ-ꓬ ꓕꓳ ꓶ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓡꓰ ꓐꓰ ꓠꓴ ꓶꓼ ꓟꓶ ꓠꓹ ꓟ ꓠꓬꓲꓸ ꓟꓲ ꓢꓯꓸ ꓔꓬ ꓕꓯ ꓧꓪꓽ ꓗꓳ ꓓꓱ ꓢꓯꓸ ꓔꓬ ꓕꓯ ꓫꓵꓸ ꓠ ꓗꓹ ꓡꓳ꓿ ꓠꓴ ꓙꓲˍ ꓟ ꓫꓵꓸ ꓠꓬ ꓪꓴ-ꓢ ꓠꓯꓸ ꓟꓲ ꓠꓴ ꓐꓱ ꓶ ꓙꓲˍ ꓟ ꓶꓼ ꓟꓶ ꓝꓲˍ ꓥꓳ꓿ ꓠꓴ ꓥꓶˍ ꓟ ꓫꓵꓸ ꓠꓬ ꓥꓶˍ ꓟ ꓶꓼ ꓟꓶ ꓝꓲˍ ꓥ꓿ ꓟꓳꓸ ꓖꓶ ꓓꓴ 22 ꓕꓱ 11 ꓝꓲꓸ 12 ꓝꓲꓸ ꓗꓪ ꓕꓱ ꓡꓱ ꓐꓳ ꓔ꓿ ꓙꓲˍ ꓟ ꓬꓰ ꓢꓴ ꓔꓯ ꓠꓬ ꓙꓲˍ ꓟ ꓬꓰ ꓔꓬ ꓝꓲ ꓢꓰꓽ꓾ ꓥꓶˍ ꓟ ꓬꓰ ꓢꓴ ꓔꓯ ꓠꓬ ꓥꓶ ꓓꓰ ꓡꓰ ꓝꓲ ꓢꓰꓽ꓾ ꓮꓽ ꓟ ꓮ ꓡꓲ ꓬꓰ ꓖꓶ ꓬꓰ ꓗꓹ ꓝꓲ ꓢꓰꓽ ꓐꓰ ꓟꓳꓸ ꓖꓶ ꓓꓴ 22 ꓕꓱ 11 ꓝꓲꓸ ꓗꓪ ꓖꓳ ꓡꓱ ꓐꓯˍ꓿ 12 ꓝꓲꓸ ꓗꓪ ꓠꓬ ꓕꓱ ꓡꓱ ꓐꓯˍ꓾ ꓮꓽ ꓟ ꓬꓰˍ ꓟ ꓟꓬꓽ ꓡꓰ ꓐꓰ ꓝꓱꓹ ꓖꓶ ꓠꓹ ꓟ ꓥꓪ ꓮ ꓟꓲ ꓟꓲ ꓡ ꓥꓳ ꓐꓰ ꓖꓳ ꓡꓱ ꓐꓯˍ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓥ ꓟꓬꓽ ꓘꓶꓹ ꓧꓪꓸ ꓛꓲ ꓢꓲ ꓠꓲ ꓣꓳ ꓜꓶꓻ ꓠꓬꓲꓽ ꓜꓶꓻ ꓟꓽ ꓙꓳ꓿ ꓕꓲ ꓠꓬꓲ ꓡꓰ ꓕꓲ ꓠꓬꓲ ꓮꓸ ꓙꓬ ꓣꓵꓻ ꓡꓳꓹ ꓬꓰˍ ꓟ ꓡꓰ ꓐꓰ ꓠꓻ ꓡꓰ ꓚꓳ ꓡꓳꓹ ꓬꓰˍ ꓟ ꓡꓰ ꓐꓰ ꓣꓳ ꓜꓶꓻ ꓟ ꓕꓲ ꓡꓰ ꓕꓲ ꓡꓰ ꓕꓲ ꓡꓰ ꓚꓳ ꓢꓲ ꓠꓲ ꓮ ꓡꓲ ꓠꓬꓲꓸ ꓗꓪ ꓖꓰ ꓠꓹ ꓟ ꓢꓲ ꓒꓽ ꓐꓰ ꓜꓲ ꓡꓯꓽ ꓘꓳ ꓔ ꓟ ꓔꓯ ꓫꓵ ꓠꓶꓽ ꓙꓰˍ ꓟ ꓑꓶꓸ ꓓꓴ ꓮ ꓬꓲ ꓮ ꓠꓲꓹ ꓫꓵ ꓠꓲꓹ ꓕꓽ ꓪꓴꓸ ꓟ ꓖꓶ ꓬꓰ ꓟꓽ ꓪ ꓠꓲ ꓠꓲ ꓮ ꓬꓲ ꓪꓴꓸ ꓕꓲ ꓘꓶꓽ ꓤ ꓟ ꓖꓶ ꓶ ꓪꓴꓸ ꓗꓪ ꓖꓶ ꓕꓲ ꓣꓳ ꓔꓯ ꓕꓲ ꓘꓶꓽ ꓤ ꓖꓶ ꓢꓯꓼ ꓖꓶ ꓠ ꓔ ꓓꓴ ꓟ ꓕꓲ ꓟꓽ ꓢꓯꓼ ꓖꓶ ꓪ ꓬꓰ ꓠꓲ ꓮ ꓐꓳ ꓠꓬꓲꓽ ꓫꓵꓸ ꓟ ꓮꓽ ꓘꓶꓸ ꓠꓲꓹ ꓟ ꓩꓴ ꓗꓷ ꓮꓽ ꓧꓪꓽ ꓓꓴ ꓟ ꓗꓷ ꓕꓲ ꓘꓶꓽ ꓤ ꓖꓶ ꓟꓽ ꓪ ꓘꓶꓸ ꓖꓶ ꓠꓲ ꓐꓯ ꓠꓲ ꓙꓽ ꓖꓴ ꓡ ꓣꓳ ꓜꓶꓻ ꓟ ꓡꓳꓹ ꓡ ꓕꓽ ꓢꓲ ꓙꓽ ꓖꓴ ꓡ ꓕꓽ ꓮꓸ ꓫꓵ ꓙꓲ ꓖꓴ ꓙꓳˍ ꓡ꓿ ꓖꓳ ꓡꓱ ꓠꓬꓲ ꓪꓴꓸ ꓡꓰ ꓟꓽ ꓗꓷ ꓠꓹ ꓟ ꓐꓱ ꓶ ꓠꓽ ꓠꓲ ꓢꓲ ꓒꓽ ꓡꓰ ꓠꓬ ꓣꓳ ꓔꓯ ꓮ ꓠꓬꓲ ꓘꓳꓼ ꓢꓯꓸ ꓕꓯ ꓢ ꓟ ꓔꓯ ꓠꓬ ꓬꓲ ꓕꓳ ꓶ ꓗꓪ ꓐꓳ ꓚꓲꓸ ꓔ ꓢꓲ ꓠꓲ ꓕꓲ ꓠꓬꓲ ꓡꓰ ꓕꓲ ꓠꓬꓲ ꓗꓪ ꓐꓳ ꓚꓲꓸ ꓣꓳ ꓔꓯ ꓐꓳ ꓚꓲꓸ ꓢꓲ ꓠꓬ ꓟꓴꓽ ꓗꓪ ꓞꓲ ꓓꓴ ꓐꓳ ꓚꓲꓸ ꓠꓬ ꓣꓳ ꓝꓴꓲ ꓮ ꓡꓲ ꓕꓲ ꓠꓬꓲ ꓟ ꓗꓪ ꓮꓸ ꓫꓵ ꓬꓰ ꓙꓲˍ ꓟ ꓟꓲꓽ ꓟ ꓮꓸ ꓫꓵ ꓬꓰ ꓕꓲ ꓣꓳ ꓟ ꓮ ꓡꓲ ꓐꓯ ꓚꓪ ꓐꓯˍ ꓟ ꓙꓵꓻ ꓡꓱꓸ ꓠꓬ ꓪꓲ-ꓓꓲ-ꓳ ꓓꓱꓽˍ ꓟ ꓡꓰ ꓐꓰ ꓢꓯꓼ ꓡꓴꓽ ꓔ ꓟ ꓡꓰ ꓐꓰ ꓣꓳ ꓐꓬꓱꓽ ꓡꓰ ꓖꓪ ꓔꓶ ꓡ ꓬꓲ ꓙꓱꓽ ꓟ ꓖꓪ ꓟꓴ ꓡ ꓣꓳ ꓬꓰ ꓔ ꓟ ꓡꓰ ꓖꓪ ꓪꓴꓸ ꓕꓲ ꓟꓵꓽ ꓟ ꓙꓵꓽ ꓡꓯꓼ ꓗ ꓡ ꓕꓽ ꓮ ꓐꓴ ꓣꓳ ꓟꓽ ꓥ ꓟꓽ ꓥ ꓟꓽ ꓢꓸ ꓬꓲꓼ ꓟꓽ ꓠ ꓐꓯ ꓟꓽ ꓠ ꓪꓴꓸ ꓡꓲ ꓗꓪ ꓛꓲ ꓪꓴ-ꓢ ꓐꓯ ꓟꓴ ꓘꓶꓽˍ ꓟ ꓬꓯꓼ ꓠꓬꓲ ꓗꓪ ꓕꓱ ꓡꓱ ꓔ ꓟ ꓑꓶꓸ ꓓꓴ ꓢꓯꓸ ꓔꓬ ꓙꓳ ꓔꓬ ꓢꓴ ꓪꓴ-ꓢ ꓡꓰ ꓢꓯꓸ ꓔꓬ ꓢꓴ ꓢꓴ ꓠꓽ ꓮꓸ ꓫꓵ ꓗꓪ ꓥ ꓟꓲ ꓪꓴ-ꓢ ꓡꓰ ꓟꓽ ꓥ ꓟꓽ ꓐꓯ ꓡ ꓠꓹ ꓟ ꓐꓱ ꓟ ꓠꓬ ꓮꓽ ꓘꓶꓹ ꓧꓪꓸ ꓛꓲ ꓢꓲ ꓪꓴ-ꓢ ꓤ ꓠꓱ ꓐꓴ ꓠꓬ ꓧꓪꓸ ꓛꓲ ꓙꓽ ꓖꓶ ꓔ ꓢꓴ ꓙꓲ-ꓢꓴ ꓬꓲ ꓟꓯꓸ ꓡꓰ ꓟ ꓕꓲˍ ꓟ ꓪꓴ-ꓢ ꓤ ꓠꓱ ꓦꓬꓼ ꓠꓬꓲ ꓕꓲ ꓧꓶ ꓫꓵꓻ ꓕꓲ ꓧꓶ ꓬꓲ ꓙꓵꓻ ꓔꓴ ꓟꓽ ꓑꓹ ꓒꓲꓼ ꓡꓰ ꓠꓹ ꓟ ꓮ ꓕꓯˍ ꓟꓲ ꓮꓸ ꓫꓵ ꓬꓰ ꓓꓴ ꓟꓽ ꓙꓳ ꓥꓳ ꓐꓯ ꓬꓰ ꓓꓵꓽ ꓙꓽ ꓛꓲ ꓡ ꓕꓽ ꓪꓴ-ꓢ ꓟꓲꓽ ꓗꓪ ꓮꓽ ꓘꓶꓸ ꓔꓶꓽ ꓔ ꓢꓴ ꓜꓲꓽ ꓟ ꓐꓱ ꓠꓴ ꓠꓲꓸ ꓐꓯꓼ ꓟꓲꓽ ꓬꓰ ꓓꓴ ꓟꓽ ꓙꓳ ꓕꓽ ꓪꓴꓸ ꓗꓪ ꓔ ꓩ ꓠꓯ ꓪꓴꓸ ꓕꓽ ꓬꓲ ꓬꓲ ꓓꓴ ꓟꓽ ꓠꓴ ꓑꓯꓹ ꓟꓶˍ ꓥꓳ ꓢꓯꓸ ꓥ ꓟꓽ ꓥ ꓠꓬ ꓕꓲ ꓧꓪꓸ ꓧꓪ ꓠꓻ ꓤ ꓒꓬꓽ ꓤ ꓙꓳ ꓢꓴ ꓕꓲ ꓣꓳ ꓣꓳ ꓙꓳ ꓡ ꓕꓽ ꓪꓴꓸ ꓣꓳ ꓟ ꓘꓶꓸ ꓫꓸ ꓙꓵ ꓔꓬ ꓐꓷ ꓥ ꓐꓹ ꓐ ꓪꓴ-ꓢ ꓬꓲ ꓔꓯ ꓜꓲꓽ ꓓꓻ ꓬꓲ ꓝꓲ ꓟ ꓥ ꓠꓴ ꓖ ꓡꓲ ꓬꓲ ꓟꓽ ꓗꓴꓸ ꓔ ꓥ ꓠꓴ ꓬꓲ ꓖꓶ ꓟꓽ ꓐ ꓡꓳ ꓫꓬꓼ ꓢꓲ ꓒꓽ ꓠꓴ ꓬꓲ ꓔꓯ ꓫꓱꓸ ꓤ ꓙ ꓠꓲꓹ ꓗꓴ ꓟꓬ ꓗꓴ ꓖꓶ ꓐꓯ ꓠꓴ ꓪꓴꓸ ꓡꓰ ꓐꓯ ꓠꓲ ꓪꓴꓸ ꓕꓽ ꓪꓴꓸ ꓗꓪ ꓬꓲ ꓙꓵꓽ ꓟ ꓪꓴ-ꓢ ꓟꓲꓽ ꓙꓬ ꓗꓪ ꓒꓵꓽ ꓟ ꓔꓲ ꓕꓲ ꓫꓵꓽ ꓗ ꓡ ꓥꓳ ꓢꓯ ꓟꓽ ꓫꓵꓽ ꓚꓬꓹ ꓟꓲ ꓚ ꓔꓲ ꓒꓯꓹ-ꓢꓲ-ꓐꓴ ꓡ ꓔꓱꓹ ꓠꓬꓲ ꓚꓬꓹ ꓟꓲ ꓚ ꓗꓰ ꓤ ꓗꓽ ꓠꓬ ꓢꓲ ꓑꓯ ꓡꓯꓼ ꓑꓯ ꓡꓯꓼ ꓐꓰ ꓪꓴꓸ ꓟ ꓡ ꓮꓸ ꓫꓵ ꓟꓴꓽ ꓗꓪ ꓡꓯꓼ ꓫꓴ ꓗꓪ ꓪꓴꓸ ꓞꓰꓻ ꓑꓶꓸ ꓕꓲ ꓟ ꓡꓰ ꓟꓽ ꓙꓳ ꓡ ꓪ꓿ ꓮ ꓡꓲ ꓠꓬꓲ ꓣꓳ ꓥ ꓟꓲ ꓬꓲ ꓒꓵꓽ ꓒꓵꓽ ꓞꓲ ꓬꓲ ꓜꓶꓻ ꓙꓳˍ ꓔ ꓑꓳꓸ ꓢꓯꓸ ꓔꓬ ꓔ ꓑꓳꓸ ꓬꓲ ꓒꓵꓽ ꓒꓵꓽ ꓪꓴꓸ ꓟ ꓡ ꓪꓴ-ꓢ ꓟꓲꓽ ꓙꓬ ꓗꓪ ꓗꓹ ꓛꓲ ꓣꓳ ꓡꓰ ꓗꓹ ꓛꓲ ꓪꓴ-ꓢ ꓡꓰ ꓗꓹ ꓛꓲ ꓬꓲ ꓢꓶꓽ ꓓꓱꓼˍ ꓟ ꓐꓯˍ ꓟ ꓠꓬ ꓪꓴꓸ ꓫꓵꓽ ꓔꓯ ꓐꓯˍ ꓥꓳ ꓡꓯ꓿ ꓬꓲ ꓢꓶꓽ ꓓꓱꓼˍ ꓕꓽ ꓠꓽ ꓡꓯꓼ ꓫꓵ ꓫꓬꓹ ꓔꓳꓹ ꓫꓬꓹ ꓡꓲ ꓖꓶˍ ꓐꓱ ꓡꓯ ꓥ꓿ ꓫꓬꓹ ꓔꓳꓹ ꓓꓴ ꓮ ꓕꓱ ꓟ ꓬꓲ ꓢꓶꓽ ꓮꓽ ꓘꓶꓸ ꓓꓱꓼ ꓗꓴ ꓤ ꓐꓷ ꓮ ꓡꓲ ꓡꓯꓼ ꓫꓵ ꓓꓱꓼ ꓝꓲ ꓢꓲ ꓐꓯ ꓢꓲ ꓠꓲ ꓬꓲ ꓜꓶꓻ ꓟ ꓡꓰ ꓕꓲ ꓓꓴ ꓮꓽ ꓔꓯ ꓕꓲ ꓫꓵꓽ ꓣꓳ ꓔꓺ ꓪ ꓡ ꓢꓲ ꓥ꓿ ꓮ ꓡꓲ ꓠꓬꓲ ꓠꓬꓲꓸ ꓟꓲ ꓙꓻ ꓡꓯꓽ ꓘꓳ ꓗꓷ ꓟ ꓠꓬ ꓢꓲ ꓒꓽ ꓝꓮꓲ ꓕꓲ ꓧꓪꓸ ꓡ ꓕꓯ ꓒꓬꓱꓼ ꓡ ꓟ ꓫꓵꓽ ꓪꓴꓽ ꓔꓯ ꓟꓳꓸ ꓚꓲꓸ ꓚ ꓢꓲ ꓠꓲ ꓖꓳ ꓡꓱ ꓙꓻ ꓡꓯꓽ ꓘꓳ ꓗꓷ ꓟ ꓟꓸ ꓟꓲ ꓠꓬ ꓕꓱ ꓗꓪ ꓛꓲ ꓐꓯ ꓢꓲ ꓠꓹ ꓥꓳ꓿ ꓟꓸ ꓟꓲ ꓐꓱ ꓶ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓝꓮꓲ ꓕꓲ ꓧꓪꓸ ꓡ ꓕꓯ ꓥꓪ ꓠꓴ ꓔꓯ ꓚꓲꓸ ꓚ ꓡ ꓟ ꓟꓲ ꓙꓳ꓾ ꓫꓱꓸ ꓖꓶ ꓡ ꓟ ꓟꓲ ꓙꓳ꓾ ꓐꓯ ꓟꓴ ꓘꓶꓽ ꓡ ꓟ ꓟꓲ ꓙꓳ꓾ ꓮꓽ ꓟꓬꓹ ꓫꓵꓽ ꓗꓪ ꓕꓱ ꓡꓱ ꓟꓲꓽ ꓓꓽ ꓟ ꓬꓰ ꓡ ꓓꓴ ꓬꓰ ꓐꓷ꓿ ꓧꓪꓽ ꓖꓳ ꓓꓱ ꓠꓬ ꓠꓬꓲꓽ ꓜꓶꓻ ꓟꓽ ꓙꓳ꓾ ꓕꓲ ꓜꓶꓻ ꓡꓰ ꓥꓳ꓿ ꓢꓯꓸ ꓔꓬ ꓜꓶꓻ ꓠꓬ ꓮꓽ ꓔꓳ ꓦꓬꓼ ꓠꓬ ꓮꓽ ꓔꓳ ꓕꓽ ꓗꓳꓸ ꓬꓰ ꓝꓲ꓿ ꓕꓲ ꓝꓲꓸ ꓡꓰ ꓕꓲ ꓝꓲꓸ ꓗꓪ꓾ ꓕꓲ ꓙꓵꓻ ꓡꓰ ꓕꓲ ꓙꓵꓻ ꓗꓪ ꓬꓲ ꓒꓵꓽ ꓒꓵꓽˍ ꓟ ꓟꓲꓽ ꓗꓪ ꓥꓪ ꓠꓴꓽ ꓢꓯꓼ ꓕꓵꓼ ꓐ ꓡ ꓠꓹ ꓟ ꓥꓪ ꓠꓴꓽ ꓢꓯꓼ ꓪꓽ ꓠꓽ ꓟꓽ ꓙꓳˍ ꓟ꓿ ꓠꓴ ꓢꓲꓽ ꓫꓬ ꓟ ꓦ ꓡꓰ ꓥꓪ ꓠꓴꓽ ꓔꓯ ꓮꓸ ꓔꓳꓸ ꓔꓶꓸ ꓡꓰ ꓔꓶꓸ ꓬꓲꓼ ꓠꓬꓲꓸ ꓖꓶ ꓡ ꓢꓲ ꓙꓲˍ ꓟ ꓠꓯꓸꓼ ꓗꓪ ꓥꓪ ꓠꓴꓽ ꓠꓴ ꓠꓲꓹ ꓒꓴˍ ꓟ ꓚꓱꓹ ꓗꓪ ꓪ ꓜꓲ ꓐꓰ ꓪ ꓜꓲ ꓢꓯꓼ ꓕꓵꓼ ꓙꓰ ꓐ ꓡ ꓠꓹ ꓟ ꓮꓽ ꓙꓵ ꓢꓴ ꓔꓯ ꓡꓵꓹ ꓔꓴ ꓖꓶ ꓡꓯ꓿ ꓐꓯ ꓘꓶꓽ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿